ꓪꓴ-ꓢ ꓣꓱꓽ ཆꓰ ꓑꓶꓸ ꓓꓴ ꓣꓳ ꓮꓽ ꓟꓬꓹ ꓪꓽ ꓔꓲ ꓪꓴ-ꓢ ꓟꓲꓽ ꓙꓬ ꓗꓪ ꓜꓲꓽ ꓛꓲ ꓡ ꓐꓷ꓿ ꓣꓳ ꓕꓲ ꓠꓽ ꓡꓱꓸꓼ ꓗꓪ ꓣꓳ ꓣꓱꓽ ꓬꓰ ꓗꓷ ꓟ ꓚꓱꓹ ꓮꓽ ꓙꓵ ꓗꓪ ꓥ ꓟꓲ ꓪꓴ-ꓢ ꓡꓰ ꓢꓯꓼ ꓧꓳꓽ ꓖꓶ ꓢꓲ ꓧꓪꓸ ꓧꓪ ꓢꓯꓸ ꓔꓬ ꓝꓲ ꓢꓲ ꓟꓲ ꓟꓬꓽ ꓘꓶꓸ ꓒꓴˍ ꓟ ꓪꓴ-ꓢ ꓬꓲ ꓟꓲꓽ ꓙꓬ ꓗꓪ ꓔ ꓟꓶˍ ꓟ ꓜꓲꓼ ꓟꓶˍ ꓟ ꓕꓱ ꓟ ꓠꓽ ꓠꓲꓹ ꓪꓴ-ꓢ ꓣꓱꓽ ꓛꓰ ꓑꓶꓸ ꓓꓴ ꓥꓳ꓿ ꓮ ꓡꓲ ꓠꓬꓲ ꓢꓲ ꓡꓲ ꓟ ꓖꓶ ꓢꓴ ꓪꓴ-ꓢ ꓕꓯ ꓘꓶꓻ ꓫꓸ ꓟꓳ ꓪ꓿ ꓕꓲ ꓟ ꓗꓪ ꓦꓰꓼ ꓪ ꓠꓹ ꓟ ꓙꓲ ꓐꓱ ꓖꓶ ꓡ ꓢꓴ ꓟꓸ ꓒ ꓔꓯ ꓟꓬꓽ ꓘꓶꓻ ꓫꓸ ꓟꓳ ꓪ꓿ ꓜꓲꓽ ꓛꓲ ꓡ ꓢꓴ ꓕꓲ ꓣꓳ ꓕꓲ ꓣꓳ ꓔꓯ ꓥ ꓟꓬꓽ ꓘꓶꓻ ꓢꓳ ꓒꓴꓽ ꓥꓳ ꓮꓽ ꓙꓵ ꓢꓴ ꓕꓯ ꓢꓲ ꓗꓪ ꓪꓴ-ꓢ ꓬꓲ ꓢꓲ ꓡꓲ ꓟ ꓟꓶ ꓝꓲ꓿ ꓕꓲ ꓠꓬꓲ ꓕꓲ ꓠꓬꓲ ꓗꓪ ꓞꓳ ꓙꓳˍ ꓟ ꓮꓽ ꓙꓵ ꓗꓪ ꓚꓲ ꓛꓬ ꓕꓲ ꓣꓳ ꓕꓲ ꓣꓳ ꓟꓲꓽ ꓐꓬꓱꓼ ꓘꓶꓽ ꓙꓳ ꓢ ꓓꓰꓽ ꓥ ꓪ ꓟꓽ ꓥ꓿ ꓪꓽ ꓜꓱꓽ ꓗꓪ ꓔꓬ ꓢꓴ ꓐꓯ ꓟꓽ ꓘꓪꓽ ꓖꓶ꓾ ꓡꓳ ꓒꓱ ꓗꓪ ꓔꓬ ꓢꓴ ꓐꓯˍ ꓟꓲ ꓕꓲ ꓣꓳ ꓕꓲ ꓣꓳ ꓠꓽ ꓠꓲ ꓟꓲꓽ ꓬꓰ ꓔꓬ ꓢꓴ ꓓꓰꓽ ꓥ ꓪ ꓟꓽ ꓥ꓿ ꓪꓴ-ꓢ ꓐꓯ ꓘꓶꓽ ꓔꓯ ꓧꓳꓹ ꓓꓳ ꓫꓬꓼ ꓓꓰꓽ ꓥ ꓪ꓿ ꓥꓳꓽ ꓙꓱ ꓕꓳ ꓗꓪ ꓐꓯ ꓕꓽ ꓟꓲꓽ ꓟꓽ ꓬꓰ ꓢꓴ ꓔꓯ ꓤ ꓡꓰ ꓕꓽ ꓖꓶ ꓙꓳ꓿ ꓮ ꓡꓲ ꓣꓳ ꓮꓽ ꓙꓵ ꓢꓴ ꓠꓽ ꓟꓲꓽ ꓬꓰ ꓠꓬꓲ ꓫꓬꓼ ꓓꓰꓽ ꓥ ꓪ꓿ ꓪꓴ-ꓢ ꓠꓲꓹ ꓶ ꓔꓯ ꓛꓳ ꓠꓬꓲ ꓫꓵꓽ꓿ ꓮ ꓡꓲ ꓖꓶ ꓕꓲ ꓖ ꓕꓲ ꓧꓪꓹ ꓕꓽ ꓣꓳ ꓚꓲ ꓛꓬ ꓟꓬꓱꓽ ꓐꓬꓱꓼ ꓘꓶꓽ ꓣꓳ ꓓꓴꓽ ꓙꓽ ꓚꓱꓹ ꓗꓪ ꓐꓰ ꓫꓱꓽ ꓖꓬ ꓟ ꓟꓬꓽ ꓘꓶꓸ ꓙꓳˍ꓿ ꓪꓴ-ꓢ ꓤ ꓠꓴ ꓐꓯ ꓟꓽ ꓘꓪꓽ ꓖꓶ ꓣꓳ ꓫꓱꓽ ꓖꓬ ꓟ ꓙ ꓖꓴ ꓠꓽ ꓠꓲ ꓣꓳ ꓚꓲ ꓛꓬ ꓪꓴ-ꓢ ꓠꓲꓹ ꓡꓶꓽ ꓟ ꓢꓲ ꓣꓳ ꓚꓲ ꓛꓬ ꓠꓲꓹ ꓡꓶꓽ ꓟ ꓙ ꓩꓴ ꓡ ꓕꓯ ꓕꓲ ꓖ ꓕꓲ ꓧꓪꓹ ꓕꓯ ꓣꓳ ꓡꓰ ꓟꓽ ꓓꓴꓽ ꓙꓽ ꓛꓲ ꓥ ꓠꓬ ꓚꓽ ꓠ ꓚꓬꓹ ꓟꓽ ꓠ ꓣꓳ ꓚꓲ ꓛꓬ ꓠꓲꓹ ꓡꓶꓽ ꓗꓪ ꓓꓰꓽ ꓫꓱꓽ ꓬꓰˍ ꓟ ꓟꓬꓽ ꓮꓽ ꓟꓬꓹ ꓧꓪꓸ ꓕꓲ ꓡꓰ ꓔꓳꓹ ꓜꓳꓽˍ ꓟ ꓥ꓿ ꓮ ꓕꓯ ꓪ ꓤ ꓟꓲ ꓪ ꓤ ꓠꓽ ꓠꓲ ꓮ ꓡꓲ ꓔ ꓥ ꓐꓯ ꓕꓯ ꓚꓲ ꓛꓬ ꓟꓲꓽ ꓐꓬꓱꓼ ꓘꓶꓽ ꓗꓪ ꓮ ꓡꓲ ꓔꓳꓹ ꓜꓳꓽˍ ꓟ ꓟ ꓥ꓿ ꓥ ꓠꓬ ꓠꓯꓹ ꓐꓲ ꓤ ꓗꓪ ꓙꓵꓻ ꓪꓴꓽ ꓢꓴ ꓐꓯ ꓞꓲꓽ ꓪꓴꓽ ꓢꓴ ꓬꓲ ꓓꓴꓽ ꓙꓽ ꓚꓱꓹ ꓥꓳ ꓡꓳꓸ ꓓꓴ ꓠꓽ ꓠꓲ ꓮꓸ ꓫꓵ ꓔꓯ ꓥꓳ ꓡꓳꓸ ꓓ ꓥ ꓐꓯ ꓕꓯ ꓣꓱꓽ ꓤ ꓘꓶꓸ ꓡ ꓠꓹ ꓟ ꓬꓲ ꓮꓽ ꓘꓶꓸ ꓪꓴꓽ ꓪ ꓠꓹ ꓟ ꓪꓴꓸ ꓡꓰ ꓥꓳ ꓡꓳꓸ ꓓ ꓥ ꓟꓽ ꓥ꓿ ꓙꓵꓻ ꓟꓬꓱꓽ ꓡꓰ ꓓꓰ ꓙꓵꓻ ꓠꓬ ꓮ ꓕꓯ ꓝꓮꓲ ꓟꓽ ꓞꓲ ꓪꓽ ꓤ ꓪꓴꓸ ꓡꓰ ꓫꓵꓽ ꓗꓪ ꓟꓽ ꓥ ꓥ ꓠꓬ ꓠꓲꓸ ꓐꓯꓼ ꓟꓲꓽ ꓗꓪ ꓗꓪ ꓢꓸ ꓟꓬꓽ ꓡꓰ ꓔꓳꓸ ꓫꓵꓽ ꓥ ꓠꓬ ꓐꓳ ꓡꓰ ꓤ ꓟꓲꓽ ꓕꓲ ꓫꓵꓽ ꓫꓵꓽ ꓗꓪ ꓪꓴꓸ ꓡꓰ ꓬꓰ ꓢꓴ ꓠꓽ ꓠꓲ ꓟꓲ ꓟꓲ ꓠꓽ ꓠꓲ ꓦ ꓐ ꓟ ꓞꓰꓽ ꓬꓰ ꓪ ꓟꓽ ꓥ꓿ ꓕꓱ ꓟꓲ ꓟꓬ ꓠꓬꓲ ꓠꓬꓲ ꓗꓷ ꓬꓰ ꓪ ꓢ ꓠꓬꓲ ꓡꓳꓸ ꓡꓰ ꓟꓽ ꓥ꓿ ꓮ ꓕꓯ ꓪꓴꓽ ꓧꓶ ꓕꓲ ꓠꓽ ꓛꓲ ꓡꓳꓼ ꓡ ꓕꓽ ꓮ ꓐꓶ ꓦ ꓐ ꓕꓲ ꓟꓽ ꓟ ꓠꓽ ꓥꓪ ꓠꓽ ꓔꓯ ꓙꓳˍ ꓛꓲ ꓖꓯ ꓮ ꓡꓲ ꓪꓽ ꓤ ꓠꓲꓹ ꓟ ꓟ ꓪꓴꓸ ꓡꓰ ꓙꓳˍ ꓐꓯ ꓠꓯ ꓟ ꓥ꓿ ꓮ ꓕꓯ ꓮ ꓔ ꓐꓯ ꓕꓯ ꓦ ꓐ ꓟ ꓠꓲ ꓞꓹ ꓞꓰꓹ ꓝꓲ ꓟꓴ ꓢꓲ ꓫꓵ ꓡ ꓘꓹ ꓟ ꓠꓲ ꓞꓹ ꓪ ꓝꓲ ꓟꓴ ꓢꓲ ꓫꓵ ꓪꓴꓸ ꓡꓰ ꓠꓲꓹ ꓟ ꓟ ꓙꓳˍ꓿ ꓥꓳ ꓖꓳ ꓡꓰ ꓔꓲ ꓥꓳ ꓡꓳꓸ ꓠꓬ ꓪꓴꓸ ꓡꓰ ꓙꓲ ꓢꓴ ꓡꓰ ꓥꓳ ꓡꓳꓸ ꓠꓬꓲ ꓠꓯ ꓪꓴꓸ ꓡꓰ ꓖꓶ ꓣꓳ ꓡꓰ ꓙꓽ ꓟꓶ ꓪ ꓡꓰ ꓟꓽ ꓗ ꓡ꓿ ꓪꓴꓸ ꓡꓰ ꓔꓲ ꓬꓲ ꓦ ꓟ ꓐꓲ ꓕꓽ ꓢꓲ ꓔꓲ ꓣꓳ ꓥꓶ ꓓꓶ ꓪ ꓓꓴ ꓥꓳ ꓟꓽ ꓥ꓿ ꓮ ꓔꓯ ꓬꓲ ꓧꓪꓸ ꓒ ꓕꓲ ꓣꓳ ꓥꓳ ꓐꓯ ꓕꓽ ꓠꓽ ꓠꓲ ꓟꓲꓽ ꓟ ꓮꓽ ꓟꓯꓹ ꓬꓲ ꓪ ꓠꓽ ꓟ ꓬꓲ ꓙꓵꓽ ꓟꓽ ꓡꓳꓻ ꓬꓲ ꓠꓽ ꓠꓲ ꓪꓽ ꓜꓽ ꓪꓴꓸ ꓔ ꓟꓲ ꓬꓲ ꓟꓲꓽ ꓟ ꓮꓽ ꓟꓯꓹ ꓓꓻ ꓬꓰ ꓠꓽ ꓟ ꓪꓴꓸ ꓡꓰ ꓥꓳ ꓡꓳꓸ ꓔ ꓟꓽ ꓪ ꓓꓴ ꓙꓽ ꓚꓱꓹ ꓥꓳ ꓡꓳꓸ ꓚꓱꓹ ꓖꓶ ꓟꓽ ꓪ ꓟꓽ ꓥ꓿ ꓪꓴꓸ ꓡꓰ ꓖꓶ ꓟꓲ ꓟꓲ ꓣꓳ ꓟꓲ ꓠꓯ ꓗꓪ ꓢꓯꓸ ꓔꓬ ꓕꓽ ꓕꓲ ꓣꓳ ꓕꓲ ꓣꓳ ꓤ ꓠꓴ ꓐꓯ ꓟꓽ ꓘꓪ ꓖꓶ ꓞꓳ ꓟꓳꓽ ꓐꓯ ꓟꓽ ꓘꓪ ꓪꓴꓽ ꓢꓴ ꓞꓲꓼ ꓣꓳ ꓢꓴ ꓐꓯ ꓟꓽ ꓘꓪ ꓖꓶ ꓣꓳ ꓓꓴꓽ ꓙꓽ ꓚꓱꓹ ꓥ ꓠꓬꓲ ꓪꓴ-ꓢ ꓓꓴꓽ ꓙꓽ ꓚꓱꓹ ꓕꓱ ꓟ ꓟꓽ ꓒꓯꓼ ꓜꓳꓽ ꓕꓽ ꓥ ꓠꓬꓲ ꓣꓳ ꓚꓲ ꓛꓬ ꓠꓲꓹ ꓡꓶꓽ ꓔꓯ ꓛꓳ ꓢꓲ ꓛꓳ ꓙꓳ ꓥꓳ ꓐꓯ ꓠꓽ ꓠꓲ ꓬꓲ ꓖꓪꓽ ꓡꓰ ꓥ ꓕꓲ ꓐꓯˍ ꓟ ꓥ꓿ ꓣꓳ ꓞꓳ ꓐꓳ ꓓꓽ ꓟ ꓒꓬꓱꓼ ꓡ ꓐꓯˍ ꓟꓲ ꓥ ꓠꓬꓲ ꓢꓷꓸ ꓠꓲꓹ ꓙꓳ ꓒ ꓓꓽ ꓟ ꓒꓬꓱꓼ ꓡ ꓐꓯˍ ꓟꓲ ꓙꓵꓽ ꓪ ꓙꓲꓽ ꓣꓱꓽ ꓟꓶ ꓬꓰ ꓐꓯˍ ꓟꓲ ꓬꓲ ꓖꓪꓽ ꓡꓰ ꓥꓳ꓿ ꓟꓲꓽ ꓦꓲ ꓔꓯ ꓖꓼ ꓔꓬ ꓟ ꓶꓻ ꓥꓪꓽ ꓡꓰ ꓥꓳ ꓕꓱ ꓐꓯˍ ꓟ ꓟꓲꓽ ꓚ ꓒ ꓕꓳ ꓗꓪ ꓪꓴꓸ ꓟ ꓑꓶꓸ ꓓꓴ ꓠꓲ ꓣꓳ ꓬꓲ ꓔꓬ ꓟ ꓕꓲ ꓫꓵꓹ ꓕꓲ ꓫꓵꓽ ꓠꓽ ꓠꓲ ꓣꓳ ꓥꓳ ꓡꓳꓸ ꓓꓴ ꓕꓱ ꓟ ꓠꓽ ꓠꓲ ꓢꓲ ꓒꓽ ꓬꓰ-ꓢꓴ ꓠꓯꓸꓼ ꓗꓪ ꓥꓳ ꓞꓽ ꓠ ꓔ ꓙꓵꓻ ꓥ ꓕ ꓑꓳꓸ ꓗꓪ ꓣꓳ ꓛꓳ ꓙꓳˍ ꓟ ꓣꓱꓽ ꓬꓰˍ ꓟ ꓓꓴꓽ ꓙꓽˍ ꓟ ꓮꓽ ꓙꓵ ꓗꓪ ꓠꓽ ꓠꓲ ꓬꓰ-ꓢꓴ ꓔꓯ ꓟꓽ ꓠꓳꓼ ꓞꓹ ꓕꓯ ꓬꓰ-ꓢꓴ ꓔꓯ ꓟꓽ ꓝꓸ ꓞꓹ ꓕꓯ ꓠꓽ ꓠꓲ ꓬꓲ ꓖꓪꓽ ꓡꓰ ꓥ ꓪ꓿ ꓟꓸ ꓟꓲ ꓚ ꓒ ꓕꓳ 8 ꓕꓱ 14 ꓗꓪ ꓐꓰ ꓵ ꓖꓬ ꓕꓯ ꓬꓲ ꓕꓱ ꓡꓱ ꓡꓳꓸ ꓟꓴˍ ꓡꓳ꓿ ꓳ ꓡꓱ ꓠꓬꓲ ꓣꓳ ꓬꓲ ꓝꓲ ꓐꓰ ꓣꓳ ꓟꓽ ꓓꓴꓽ ꓙꓽ ꓙꓽ ꓣꓳ ꓟꓽ ꓥꓳ ꓡꓳꓸ ꓡꓳ ꓪꓴꓸ ꓡꓰ ꓫꓱꓽ ꓖꓬ ꓕꓯ ꓣꓳ ꓬꓰ ꓗꓷ ꓟ ꓙꓵꓽ ꓠꓽ ꓠꓲ ꓧꓶ ꓢꓪꓸ ꓢꓴ ꓠꓽ ꓠꓲ ꓪꓴ-ꓢ ꓡꓰ ꓢꓪꓸ ꓔꓬ ꓢꓲ ꓠꓲ ꓣꓳ ꓬꓰ ꓗꓷ ꓟ ꓕꓲ ꓫꓵꓹ ꓕꓲ ꓫꓵꓽ ꓔꓯ ꓠꓽ ꓠꓲ ꓟꓲ ꓥ ꓟꓳꓸ ꓡ ꓢꓲ ꓠꓲ ꓥ ꓟꓳꓸ ꓖꓶ ꓢꓲ ꓐꓯ ꓟꓸ ꓖꓶ ꓢꓲ ꓐꓯ ꓟꓴ ꓘꓶꓽ ꓓꓴ ꓥ ꓕꓱ ꓡꓱ ꓐꓯˍ꓿ ꓟꓸ ꓟꓲ ꓚ ꓒ 17 ꓕꓱ ꓗꓪ ꓐꓰ ꓖꓳ ꓐꓴ ꓵ ꓕꓯ ꓕꓱ ꓡꓱ ꓙꓳˍ ꓥ꓿ ꓳ ꓑꓶꓸ ꓓꓴ ꓠꓲ ꓣꓳ ꓠꓽ ꓠꓲ ꓙꓲ-ꓢꓴ ꓢꓲ ꓤ ꓐꓯˍ ꓟ ꓐꓰ ꓕꓲ ꓡꓰ ꓥ ꓠꓬ ꓬꓰ-ꓢꓴ ꓫꓵꓽ ꓡꓰ ꓣꓳ ꓔꓯ ꓪꓴꓻ ꓔꓺꓳ ꓐꓯ ꓕꓯ ꓮꓽ ꓘꓶꓸ ꓒꓴꓽˍ ꓟ ꓥꓳ꓿ ꓖꓳ ꓟ ꓘꓴꓽ ꓠꓯꓸꓼ ꓗꓪ ꓣꓳ ꓦ ꓦ ꓟꓳꓽ ꓟꓳꓽ ꓟꓽ ꓗꓷ ꓡꓰ ꓠꓹ ꓟ ꓟ ꓠꓽ ꓠꓲ ꓮꓽ ꓘꓶꓸ ꓣꓳ ꓕꓲ ꓣꓳ ꓕꓲ ꓣꓳ ꓮꓽ ꓬꓰ ꓙꓰ ꓠ ꓥ ꓟꓽ ꓥ ꓣꓳ ꓚꓲˍ ꓥ꓿ ꓮ ꓕꓯ 1 ꓘꓳ-ꓡꓱ-ꓕꓴ ꓕꓳ ꓶ 10 ꓕꓱ 31 ꓝꓲꓸ ꓗꓪ ꓡꓳꓸ ꓠꓬꓲˍ ꓕꓯ ꓮ ꓡꓲ ꓐꓯˍ ꓥ ꓐꓯ ꓕꓯ ꓣꓳ ꓜꓻˍ ꓟꓲ ꓓꓳꓻˍ ꓟꓲ ꓣꓳ ꓮꓸ ꓫꓵ ꓬꓰˍ ꓟꓲ ꓕꓲ ꓐꓰ ꓮꓸ ꓫꓵ ꓬꓰˍ ꓟꓲ ꓐꓯ ꓕꓯ ꓣꓳ ꓞꓳ ꓤ ꓕꓲ ꓣꓳ ꓠꓯꓸꓼ ꓗꓪ ꓔꓳꓹ ꓜꓳꓽ ꓡ ꓗꓴˍ ꓟ ꓟꓯꓹ ꓫꓵꓽ ꓙꓳˍ ꓥ꓿ ꓳ ꓟ ꓘꓴꓽ ꓠꓯꓸꓼ ꓗꓪ ꓠꓽ ꓠꓲ ꓪꓴ-ꓢ ꓟꓲ ꓓꓳꓽ ꓓꓳ ꓡ ꓠꓹ ꓟ ꓟꓽ ꓥ ꓕꓯ ꓠꓽ ꓕꓽ ꓬꓰ ꓣꓳ꓿ ꓳ ꓡꓱ ꓠꓬꓲ ꓥꓪ ꓟꓲꓽ ꓐꓬꓱꓽ ꓘꓴꓽ ꓕꓱ ꓟ ꓬꓰ ꓔꓬ ꓕꓯ ꓪꓴ-ꓢ ꓟꓲ ꓓꓳꓽ ꓓꓳ ꓡ꓿ ꓥ ꓠꓬꓲ ꓥ ꓫꓸ ꓪ ꓕꓲ ꓘꓶꓽ ꓟ ꓕꓱ ꓕꓽ ꓪꓴ-ꓢ ꓟꓲ ꓓꓳꓽ ꓓꓳ ꓪꓴ-ꓢ ꓠꓲꓹ ꓒꓵꓽ ꓪꓴꓸ ꓔꓯ ꓥ ꓙ ꓖꓴ ꓫꓱꓽ ꓔꓬ ꓟ ꓕꓲ ꓚꓱꓽ ꓟ ꓠꓽ ꓠꓲ ꓪꓴ-ꓢ ꓠꓲꓹ ꓡꓶꓽ ꓙꓳ꓿ ꓕꓱ ꓟ ꓠꓽ ꓠꓲ ꓣꓳ ꓕꓲ ꓣꓳ ꓕꓲ ꓣꓳ ꓢꓪꓸ ꓠꓬꓲ ꓠ ꓔ ꓥ꓾ ꓣꓳ ꓢꓪꓸ ꓒ ꓓꓶꓽ ꓠ ꓔ ꓥ꓿ ꓖꓳ ꓡꓱ ꓟꓽ ꓥ ꓕꓯ ꓠꓽ ꓠꓲ ꓣꓳ ꓬꓰ ꓔꓬ ꓟ ꓙꓵꓽ ꓠꓽ ꓠꓲ ꓬꓲ ꓖꓳꓽ ꓮ ꓠꓬꓲ ꓩꓴ ꓫꓵꓽ ꓬꓰ ꓔꓬ ꓖꓶ ꓞꓳ ꓤ ꓡꓰ ꓥ ꓐꓯ ꓔꓬ ꓖꓶ ꓪꓴ-ꓢ ꓡꓰ ꓟꓽ ꓥ ꓐꓯ ꓔꓯ ꓬꓲ ꓖꓳꓽ ꓪ ꓔꓯ ꓠꓽ ꓠꓲ ꓔꓯ ꓥꓳꓽ ꓐꓯ ꓕꓽ ꓠꓽ ꓠꓲ ꓒꓴꓽ ꓶ ꓟꓯꓹ ꓙꓳ ꓐꓯ ꓖꓶ ꓣꓳ ꓘꓪ ꓗꓳ ꓓꓱ ꓕꓱ ꓟ ꓡꓳꓹ ꓕꓽ ꓣꓳ ꓔꓯ ꓟ ꓖꓼ ꓡ꓿ ꓣꓳ ꓠꓬ ꓮꓸ ꓫꓵ ꓕꓲ ꓟ ꓧꓶꓹ ꓕꓲ ꓦ ꓖꓶ ꓫꓵꓻ ꓟꓳ ꓟ ꓗꓪ ꓙꓳ ꓠꓬ ꓒꓴꓽ ꓶ ꓖꓳ ꓟ ꓟꓲ ꓖꓳ ꓘꓪ ꓔꓲ ꓙꓳ꓿ ꓣꓳ ꓢꓷꓸ ꓠꓲꓹ ꓟꓲ ꓙꓳ ꓟꓲ ꓫꓵꓻ ꓟꓳ ꓟ ꓗꓪ ꓓꓻ ꓠꓬ ꓢꓷꓸ ꓠꓲꓹ ꓟ ꓖꓳ ꓗꓪ ꓖꓴ ꓣꓱ ꓫꓵ ꓟꓽ ꓖꓼ ꓡꓳ ꓬꓲ꓿ ꓪ ꓟꓽ ꓑꓶꓸ ꓓꓴ ꓠꓲ ꓣꓳ ꓮꓸ ꓫꓵ ꓬꓰˍ ꓟꓲ ꓜꓻˍ ꓟꓲ ꓓꓳꓻˍ ꓟꓲ ꓛꓳ ꓙꓳˍ ꓟꓲ ꓫꓸ ꓕꓱˍ ꓟꓲ ꓪꓴ-ꓢ ꓟꓲ ꓓꓳꓽ ꓓꓳ ꓡ ꓠꓹ ꓟ ꓣꓳ ꓬꓰ ꓐꓯ ꓠꓴ ꓟ ꓪꓴ-ꓢ ꓐꓯ ꓘꓶ ꓗꓪ ꓕꓲ ꓡꓰ ꓣꓳ ꓔꓯ ꓢꓷꓸ ꓡꓰ ꓝꓸ ꓡꓳ꓿ ꓮ ꓡꓲ ꓠꓬꓲ ꓢꓯꓼ ꓖꓶˍ ꓟ ꓠꓽ ꓠꓲꓹ ꓗꓪ ꓛꓲ ꓥ ꓢꓲ ꓣꓳ ꓟꓸ ꓟꓲ ꓗꓪ ꓖꓰ ꓡꓯ꓿ ꓮ ꓡꓲ ꓠꓬꓲ ꓣꓳ ꓬꓰ ꓗꓷ ꓟ ꓕꓲ ꓫꓵꓹ ꓕꓲ ꓫꓵꓽ ꓔꓯ ꓟꓽ ꓥ ꓪꓴ-ꓢ ꓡꓰ ꓢꓪꓸ ꓖꓶ ꓡ ꓠꓹ ꓟ ꓡꓰ ꓠ ꓔ ꓟꓽ ꓥ꓿ ꓪꓴꓸ ꓟ ꓔꓯ ꓟꓳꓸ ꓟꓸ ꓟꓲ ꓟ ꓐꓯ ꓩꓴ ꓡ ꓢ ꓠꓲ ꓟ-ꓕꓲ-ꓕꓳ ꓗꓪ ꓣꓳ ꓵ ꓡꓯ ꓟꓽ ꓥ꓿ ꓟ-ꓕꓲ-ꓕꓳ ꓗꓪ ꓟ-ꓕꓲ-ꓕꓳ 6 ꓕꓱ 19 ꓗꓪ ꓐꓰ ꓵ ꓡꓯ꓿ ꓖꓳ ꓘꓪ ꓟꓸ ꓟꓲ ꓬꓲ ꓕꓲ ꓟꓳꓽ ꓟ ꓠꓽ ꓠꓲ ꓒꓴꓽ ꓶ ꓡꓰ ꓗꓪ ꓗꓷ ꓔ ꓠꓯꓹ ꓟ ꓕꓲ ꓙꓳ ꓥ꓿ ꓮꓽ ꓙꓵ ꓢꓴ ꓥ ꓟꓳꓻ ꓡꓯ ꓕꓲ ꓓꓶꓽ ꓵ ꓡꓯ ꓟ ꓣꓳ ꓕꓳ ꓟ ꓮꓽ ꓙꓵ ꓢꓴ ꓔꓯ ꓙꓳ ꓬꓰ ꓠꓲ ꓟ-ꓕꓲ-ꓕꓳ 6 ꓕꓱ 19 ꓗꓪ ꓐꓰ 24 ꓗꓪ ꓛꓲ ꓕꓲ ꓣꓳ ꓠꓽ ꓠꓲ ꓟꓲ ꓟꓲ ꓢꓲ ꓔꓲ ꓵ ꓪ ꓡꓰ ꓟꓽ ꓢꓷꓸ ꓟꓽ ꓥ꓿ ꓚꓲ ꓛꓬ ꓦꓲ ꓗꓪ ꓖꓶ ꓪꓴ-ꓢ ꓐꓯ ꓘꓶ ꓟ ꓔꓯ ꓜꓴꓽ ꓠꓬꓲ ꓟꓽ ꓟꓶ ꓢꓲ ꓛꓬ ꓐꓲ ꓔꓲ ꓞꓳ ꓔꓯ ꓡꓳ ꓟ ꓢꓲ ꓟꓲ ꓟꓲ ꓢꓲ ꓵ ꓪꓴꓸ ꓫꓵꓽ ꓖꓶ ꓙꓳ ꓓꓳ ꓐꓯ ꓠꓯ ꓪꓴꓸ ꓡꓰ ꓠꓲ ꓕꓲ ꓠꓲꓹ ꓕꓲ ꓪꓽ ꓵ ꓡꓯ꓿ ꓟ-ꓕꓲ-ꓕꓳ ꓶ 6 ꓕꓱ 19 ꓝꓲ ꓕꓲ ꓠꓬꓲ ꓢ ꓪꓴ-ꓢ ꓒꓴꓽ ꓶ ꓮ ꓡꓲ ꓗꓪ ꓗꓷ ꓔ ꓠꓯꓹ ꓟ ꓟꓲ ꓠꓯ ꓗꓪ ꓧꓪꓽ ꓟꓴ ꓪꓴꓽ ꓡꓴ ꓐꓰ ꓙꓵꓽ ꓜꓽ ꓡ ꓟ ꓗꓪ ꓝꓮꓲ ꓠꓬ ꓘꓴꓽ ꓒ ꓟꓲ ꓦꓲ ꓕꓴ ꓢꓲ ꓘꓴꓽ ꓡ ꓟ ꓗꓪ ꓠꓴ ꓪꓽ ꓚꓲ ꓛꓬ ꓐꓱ ꓶ ꓒꓴꓽ ꓶ ꓕꓽ ꓫ ꓔ꓿ ꓧꓪꓽ ꓟꓴ ꓪꓴꓽ ꓡꓴ ꓐꓰ ꓙꓵꓽ ꓟꓽ ꓜꓽ ꓡ ꓟ ꓗꓪ ꓘꓴꓽ ꓒ ꓟꓲ ꓦꓲ ꓘꓴ ꓕꓴ ꓢꓲ ꓘꓴꓽ ꓡ ꓟ ꓟꓽ ꓙꓳˍ ꓟ ꓟꓴꓽ ꓗꓪ ꓕꓯꓽ ꓢꓲ ꓗꓪ ꓠꓴ ꓪꓽ ꓚꓲ ꓛꓬ ꓐꓱ ꓶ ꓒꓴꓽ ꓶ ꓫ ꓔ꓿ ꓠꓴ ꓪꓽ ꓒꓴ ꓶ ꓮ ꓡꓲ ꓗꓪ ꓓꓻ ꓠꓬ ꓠꓴ ꓪꓽ ꓠꓲꓹ ꓟ ꓟꓲ ꓖꓳ ꓗꓪ ꓥꓳ ꓞꓹ ꓥꓳ꓿ ꓟꓬ ꓢꓶꓽ ꓠꓬ ꓖꓳ ꓓꓱ ꓗꓪ ꓟ ꓟꓬ ꓡꓴ ꓥ ꓢꓲ ꓖꓳ ꓡꓱ ꓠꓬꓲ ꓠꓴ ꓟꓬ ꓢꓶꓽ ꓫꓬꓼ ꓫꓬꓼ ꓡꓰ ꓗꓹ ꓕꓯ ꓠꓽ ꓕꓲ ꓖꓳ ꓓꓱ ꓡꓱꓸꓼ ꓠꓬꓲ ꓟꓳꓻ ꓓꓴ ꓐꓲ ꓞꓹ ꓥꓳ꓿ ꓠꓴ ꓠꓬ ꓟꓬ ꓢꓶꓽ ꓕꓯꓽ ꓢꓲ ꓠꓴ ꓕꓲ ꓖꓳ ꓓꓱ ꓡꓱꓸꓼ ꓠꓯ ꓞꓲꓹ ꓡꓬ ꓥꓳ꓿ ꓖꓳ ꓡꓱ ꓠꓬꓲ ꓠꓴ ꓠꓯꓸꓼ ꓗꓪ ꓠꓬꓲ ꓟꓳꓻ ꓓꓴ ꓟꓽ ꓡꓯꓸ ꓠꓯ ꓞꓲꓹ ꓠꓯ ꓕꓳꓽ ꓗꓷ ꓡꓬ ꓥꓳ꓿ ꓒ ꓠꓬꓲ ꓣꓳ ꓔꓯ ꓣꓱꓽ ꓙ ꓐ ꓡ ꓢꓴ ꓟꓽ ꓙꓳ꓿ ꓥ ꓠꓬ ꓕꓱ ꓕꓲ ꓣꓳ ꓔꓯ ꓒꓴꓽ ꓢꓲ ꓖꓳ ꓕꓲ ꓣꓳ ꓔꓯ ꓟꓽ ꓒꓴꓽ ꓐꓰ ꓗꓹ ꓥꓳ꓿ ꓖꓳ ꓟ ꓡꓰ ꓐꓰ ꓠꓴ ꓪꓽ ꓬꓲ ꓟꓽ ꓠ꓿ ꓮꓳ ꓘꓯ ꓮꓽ ꓙꓵ ꓢꓲ ꓓꓽ ꓢꓲ ꓗꓪ ꓪꓴ-ꓢ ꓐꓯ ꓘꓶꓽ ꓶ ꓤ ꓫꓱꓹ ꓤ ꓘꓴ ꓡꓱ ꓟꓶ ꓝꓲ꓿ ꓕꓲ ꓘꓪ ꓟꓸ ꓟꓲ ꓪꓴꓸ ꓓꓴ ꓟ ꓠꓽ ꓠꓲ ꓒꓴꓽ ꓶ ꓮ ꓡꓲ ꓗꓪ ꓗꓶ ꓔ ꓠꓯꓹ ꓟ ꓮ ꓕꓱ ꓡꓱ ꓐꓯ ꓢꓲ ꓣꓳ ꓓꓴꓽ ꓙꓽ ꓠꓬꓲ ꓓꓴ ꓥꓳ ꓟꓽ ꓥ꓿ ꓮ ꓡꓲ ꓠꓬꓲ ꓢꓲ ꓒꓽ ꓬꓰ-ꓢꓴ ꓬꓲ ꓚꓲ ꓛꓬ ꓐꓯ ꓘꓶ ꓕꓱ ꓟ ꓠꓽ ꓠꓲ ꓝꓲ ꓓꓴ ꓐꓴ ꓠꓲ ꓐꓯ ꓦꓴ ꓫꓵꓽ ꓖꓶ ꓟꓽ ꓥ꓿ ꓕꓲ ꓞꓲꓼ ꓕꓲ ꓑ ꓟ ꓢꓯꓼ ꓟꓬ ꓖꓶ ꓢꓴ ꓬꓰ-ꓢꓴ ꓬꓲ ꓚꓲ ꓛꓬ ꓗꓪ ꓐꓰ ꓐꓯ ꓔ ꓟ ꓪꓴ-ꓢ ꓐꓯ ꓘꓶ ꓥ ꓪ꓿ ꓮ ꓡꓲ ꓠꓬꓲ ꓢꓲ ꓗꓴꓸ ꓝꓲꓸ ꓗꓪ ꓟꓲ ꓠꓯ ꓗꓪ ꓧꓪꓽ ꓟꓴ ꓐꓴꓽ ꓡꓳꓸ ꓐꓰ ꓙꓵꓽ ꓜꓽ ꓡ ꓟ ꓗꓪ ꓝꓮꓲ ꓠꓬ ꓘꓴꓽ ꓒ ꓟꓲ ꓦꓲ ꓘꓴ ꓕꓴ ꓢꓲ ꓘꓴꓽ ꓡ ꓟ ꓗꓪ ꓠꓴ ꓪꓽ ꓚꓲ ꓛꓬ ꓒꓴꓽ ꓶ ꓕꓽ ꓫ ꓔ ꓕꓲ ꓐꓯ꓿ ꓝꓮꓲ ꓟꓸ ꓟꓲ ꓕꓲ ꓟ ꓪꓴꓸ ꓟ ꓔꓯ ꓔꓳꓹ ꓙ ꓓꓴ ꓕꓲ ꓟ ꓵ ꓢꓯꓼ ꓠꓲ ꓕꓲ ꓘꓪ ꓕꓲ ꓟ ꓠꓽ ꓠꓲ ꓥꓪ ꓚꓲ ꓛꓬ ꓗꓪ ꓐꓰ ꓵ ꓩꓴ ꓡ ꓠꓲ ꓥ꓿ 1 ꓒꓲ-ꓕꓱ ꓕꓳ ꓶ 1 ꓕꓱ 17 ꓗꓪ ꓐꓰ ꓵ ꓓꓴ ꓥ꓿ ꓮꓽ ꓟ ꓟꓲꓽ ꓮ ꓡꓲ ꓬꓰ ꓠꓬ ꓖꓳ ꓡꓱ ꓞꓳ ꓒꓬꓱꓽ ꓟꓽ ꓢꓲ ꓢꓲ ꓐꓯ ꓟꓴ ꓘꓶꓽ ꓢꓴ ꓪꓴ-ꓢ ꓔꓯ ꓠꓴ ꓪꓽ ꓐꓹ ꓐ ꓘꓴꓸ ꓠꓬꓲ ꓠꓴ ꓪꓽ ꓟꓲ ꓠꓯ ꓗꓪ ꓞꓳ ꓬꓯꓼ ꓟꓴ ꓔꓬ ꓕꓯ ꓬꓲ ꓔꓯ ꓙꓳ ꓒꓴꓽ ꓢꓲ ꓦꓬꓼ ꓠꓬꓲ ꓗꓳꓸ ꓠꓯꓼ ꓡꓳ꓿ ꓮ ꓡꓲꓳ ꓐꓯ ꓠꓬ ꓠꓴ ꓪꓽ ꓒꓴꓽ ꓒ ꓐꓴ ꓗꓪ ꓐꓰ ꓝꓸ ꓩꓴ ꓡ ꓟ ꓙꓲ ꓖꓴ ꓟꓽ ꓙꓳˍ ꓟ ꓞꓳ ꓙꓳ ꓚꓱꓹ ꓮꓽ ꓙꓵ ꓗꓪ ꓐꓰ ꓠꓴ ꓪꓽ ꓔꓯ ꓫꓴꓹ ꓓꓳ ꓡ ꓟ ꓒꓴꓽ ꓠꓬ ꓐꓬ ꓡꓰ ꓓꓻˍ ꓟ ꓒꓴ ꓐꓰ ꓫꓵꓻ ꓟꓽ ꓥ꓿ ꓒꓴꓽˍ ꓟ ꓙꓲ-ꓢꓴ ꓬꓲ ꓫꓵꓽ ꓥ ꓡꓳ꓿ ꓬꓲ ꓠꓬ ꓛꓬꓻ ꓖꓴ ꓟꓽ ꓙꓳˍ ꓟ ꓐꓰ ꓬꓲ ꓐꓼ ꓟꓽ ꓙꓳˍ ꓟ ꓮ ꓣꓳ ꓤ ꓡꓰ ꓐꓰ ꓗꓹ ꓡꓳ꓿ ꓟꓴꓽ ꓟꓽ ꓔꓶ ꓟꓲ ꓟꓽ ꓔꓶ ꓕꓯ ꓡꓰ ꓪꓴ-ꓢ ꓡꓰ ꓬꓲ ꓔꓯ ꓢꓲ ꓚꓰꓸ ꓔ ꓟ ꓥ ꓢꓲ ꓡꓳꓹ ꓬꓰˍ ꓟ ꓜꓶꓻ ꓕꓱ ꓟ ꓗꓪ ꓠꓴ ꓪꓽ ꓙꓲ ꓖꓴ ꓐꓱ ꓶ ꓟꓳꓸ ꓖꓶ ꓡ ꓟ ꓥ ꓡꓳ꓿ ꓪꓴ-ꓢ ꓡꓰ ꓫꓵꓻ ꓗꓪ ꓐꓰ ꓢꓯꓸ ꓬꓲꓼ ꓡ ꓝꓲ ꓢꓲ ꓟꓲ ꓓꓳꓽ ꓖꓶ ꓗꓷ ꓢꓴ ꓕꓱ ꓕꓲ ꓣꓳ ꓗꓪ ꓐꓰ ꓪꓴ-ꓢ ꓔꓯ ꓠꓴ ꓪꓽ ꓙꓵꓻ ꓗꓷ ꓠꓬꓲ ꓠꓴ ꓪꓽ ꓙꓵꓻ ꓠꓲꓹ ꓐꓰ ꓥꓳ ꓡꓳꓹ ꓓꓴ ꓠꓬ ꓪꓴ-ꓢ ꓠꓯꓸꓼ ꓗꓪ ꓥ ꓡꓳ꓿ ꓠꓴ ꓪꓽ ꓠꓬ ꓔꓱꓹˍ ꓟ ꓔꓯ ꓒꓴꓽ ꓛꓳˍ ꓟ ꓗꓪ ꓐꓰ ꓬꓲꓼ ꓤ ꓠꓬꓲ ꓤ ꓐꓴ ꓐꓰ ꓠꓲꓹ ꓠꓴ ꓡꓯꓽ ꓘꓳ ꓠꓹ ꓟ ꓚꓲꓸ ꓛꓬ ꓔꓯ ꓫꓬꓻ ꓡꓰ ꓝꓲ ꓢꓲ ꓠꓲꓹ ꓟ ꓠꓬꓲꓽ ꓔꓱꓹ ꓟꓽ ꓣꓱꓽ ꓣꓱꓽ ꓠꓲꓹ ꓠꓴ ꓡꓯꓽ ꓘꓳ ꓮ ꓡꓲꓳ ꓐꓯ ꓠꓬ ꓠꓴ ꓪꓽ ꓔꓯ ꓫꓬꓹ ꓦꓵ ꓗꓷ ꓟ ꓠꓬ ꓛꓵꓽ ꓡꓰ ꓐꓬ ꓡꓰ ꓓꓻˍ ꓟ ꓫꓵꓽ ꓗꓪ ꓐꓰ ꓟꓽ ꓥ꓿ ꓕꓲ ꓞꓲꓼ ꓕꓲ ꓑ ꓢꓯꓸ ꓔꓬ ꓟ ꓪꓴ-ꓢ ꓐꓯ ꓘꓶꓽ ꓗꓪ ꓐꓰ ꓫꓬꓹ ꓦꓵ ꓗꓷ ꓟ ꓥ ꓡꓳ꓿ ꓮ ꓡꓲꓳ ꓐꓯ ꓠꓬ ꓕꓳ ꓶ ꓗꓪ ꓞꓳ ꓤ ꓮꓽ ꓙꓵ ꓠꓬ ꓟꓳꓼ ꓡꓰ ꓐꓰ ꓗꓹ ꓢꓲ ꓬꓲ ꓟꓲ ꓓꓳꓽ ꓮꓽ ꓙꓵˍ ꓟꓲ ꓡꓲ ꓛꓲ ꓗꓪ ꓟ ꓟꓳꓼ ꓡꓰ ꓐꓰ ꓗꓹ ꓡꓳ꓿ ꓟꓳꓼ ꓠꓬ ꓙꓴ ꓡꓰ ꓥꓳ꓿ ꓬꓲ ꓣꓱꓽˍ ꓟꓲ ꓧꓳꓽ ꓡꓰ ꓥꓳ꓿ ꓖꓳ ꓡꓱ ꓥ ꓟꓲ ꓢꓲ ꓒꓽ ꓐꓯ ꓘꓶ ꓠꓽ ꓮ ꓕꓯˍ ꓟꓲ ꓜꓰꓻ ꓞꓹ ꓥꓳ ꓐꓰ ꓐꓯ ꓔ ꓡꓳ꓿ ꓐꓯ ꓘꓶ ꓕꓱ ꓟ ꓠꓴ ꓪꓽ ꓔꓯ ꓚ ꓟꓸ ꓖꓶˍ ꓟ ꓶꓼ ꓓꓳ ꓫꓱꓹ ꓓꓳ꓿ ꓐꓯ ꓘꓶ ꓕꓱ ꓟ ꓠꓽ ꓠꓲ ꓠꓴ ꓪꓽ ꓔꓯ ꓚ ꓟꓸ ꓖꓶˍ ꓟ ꓶꓼ ꓓꓳ ꓫꓱꓹ ꓓꓳ ꓥ ꓡꓳ ꓕꓲ ꓐꓯˍ ꓟ ꓥ꓿ ꓳ ꓡꓱ ꓠꓬꓲ ꓕꓳ ꓶ ꓡꓰ ꓗꓪ ꓗꓷ ꓔ ꓠꓯꓹ ꓟ ꓕꓱ ꓗꓪ ꓵ ꓔ ꓟ ꓠꓽ ꓠꓲ ꓠꓴ ꓪꓽ ꓙꓵꓽ ꓢꓴ ꓵ ꓪ ꓣꓳ ꓟꓽ ꓥ꓿ ꓳ ꓡꓱ ꓪꓴꓸ ꓕꓲ ꓔꓱꓹ ꓗꓪ ꓚꓳ ꓗꓳ ꓐꓳ ꓕꓲ ꓔꓱꓹ ꓟ ꓖꓰ ꓡꓯ꓿ ꓣꓳ ꓔꓯ ꓠꓽ ꓠꓲ ꓮꓽ ꓘꓶꓸ ꓒꓴꓽˍ ꓟ ꓬꓰ-ꓢꓴ ꓬꓲ ꓫꓵꓽ ꓡꓰ ꓪꓴꓻ ꓔꓳꓸ ꓫꓵꓽ ꓥ ꓟꓽ ꓥ꓿ ꓕꓲ ꓣꓳ ꓡꓰ ꓕꓲ ꓣꓳ ꓠꓽ ꓠꓲ ꓮꓽ ꓘꓶꓸ ꓒꓴꓽˍ ꓥ꓿ ꓮ ꓕꓯ ꓬꓰ-ꓢꓴ ꓫꓵꓽ ꓡꓰ ꓪꓴꓻ ꓔ ꓕꓽ ꓠꓽ ꓠꓲ ꓮ ꓡꓲ ꓥ꓾ ꓠꓴ ꓚꓲ ꓛꓬ ꓥꓪ ꓚꓲ ꓛꓬ ꓓꓴꓽ ꓙꓽ ꓠꓬꓲ ꓮ ꓠꓬꓲ ꓚꓲ ꓒꓴꓽˍ ꓓꓴꓽ ꓙꓽ꓿ ꓮ ꓕꓽ ꓮꓽ ꓘꓶꓸ ꓒꓴꓽˍ ꓠꓴ ꓟ ꓗꓴ ꓜꓶꓻ ꓕꓱ ꓟ ꓣꓳ ꓧꓪꓽ ꓗꓳ ꓓꓵꓽ ꓕꓱ ꓟ ꓔꓯ ꓮ ꓘꓪ ꓣꓱꓽˍ꓿ ꓮꓸ ꓫꓵ ꓛꓳ ꓑꓸ ꓬꓰˍ꓿ ꓮ ꓡꓲ ꓟ ꓗꓸ ꓠꓯꓸ ꓖꓼ ꓔꓬ ꓣꓳ ꓛꓳ ꓙꓳˍ ꓟ ꓥ ꓠꓬ ꓣꓱꓽ ꓬꓰˍ ꓟ ꓫꓸ ꓕꓱˍ ꓟ ꓡꓳꓸ ꓟꓳˍ ꓟ ꓮꓸ ꓫꓵ ꓗꓪ ꓖꓼ꓿ ꓮ ꓕꓯ ꓣꓳ ꓔꓯ ꓟ ꓠꓽ ꓠꓲ ꓬꓲ ꓒꓴꓽ ꓶ ꓟ ꓚꓽ ꓪ ꓣꓳ ꓟꓽ ꓥ꓿ ꓥ ꓠꓽ ꓠꓲ ꓟꓽ ꓥ ꓐꓯ ꓠꓽ ꓠꓲ ꓕꓲ ꓧꓹ ꓕꓲ ꓧꓪꓸ ꓕꓽ ꓠꓽ ꓠꓲ ꓟꓽ ꓢꓷꓸ ꓢꓴ ꓠꓽ ꓠꓲ ꓥ ꓠꓽ ꓠꓲ ꓪꓴꓸ ꓡꓯꓹ ꓒꓴꓽ꓿ ꓪꓴꓸ ꓔꓯ ꓥ ꓮꓸ ꓫꓵ ꓬꓰ ꓠꓬ ꓟꓲ ꓠꓬꓲ ꓣꓳ ꓟꓲꓽ ꓐꓬꓱꓼ ꓘꓶꓽ ꓟꓲꓽ ꓬꓰ ꓔꓬ ꓠꓴ ꓔꓯ ꓟꓽ ꓐꓯ ꓔꓬ꓿ ꓣꓳ ꓚꓲ ꓛꓬ ꓓꓴꓽ ꓙꓽ ꓡ ꓠꓴ ꓟ ꓥ ꓠꓬ ꓡꓯꓼ ꓕꓲ ꓬꓰ ꓠꓴ ꓟ ꓟꓬꓽ ꓠꓬꓲ ꓠꓲꓹ ꓠꓴ ꓟ ꓔꓯ ꓐꓯ ꓠꓬꓲ ꓫꓵꓽ꓿ ꓪꓴꓸ ꓔꓯ ꓕꓲ ꓗꓪ ꓪꓴ-ꓢ ꓐꓯ ꓘꓶꓽ ꓗꓪ ꓐꓯ ꓕꓯ ꓠꓴ ꓪꓽ ꓔꓯ ꓠꓽ ꓙꓲ-ꓢꓴ ꓒꓴꓽ ꓡꓰ ꓪꓴꓻ ꓔ ꓥ꓾ ꓮꓽ ꓘꓶꓸ ꓒꓴꓽˍ ꓥ꓿ ꓪꓴꓸ ꓡꓰ ꓠꓲ ꓮꓽ ꓘꓶꓸ ꓒꓴꓽˍ ꓠꓴ ꓟ ꓕꓱ ꓟ ꓠꓽ ꓠꓲ ꓐꓬ ꓡꓰ ꓓꓻ ꓟ ꓗꓪ ꓕꓽ ꓣꓱꓽ ꓙꓲꓽ ꓡꓰ ꓜꓽ ꓡ ꓟ ꓘꓴꓽ ꓒ ꓡꓰ ꓕꓴ ꓡ ꓦꓲ ꓘꓴ ꓕꓴ ꓢꓲ ꓘꓴꓽ ꓡ ꓟ ꓗꓪ ꓠꓽ ꓠꓲ ꓕꓽ ꓣꓱꓽ ꓟ꓿ ꓘꓴꓽ ꓡ ꓠꓲ ꓐꓱ ꓬꓯꓼ ꓠꓯ ꓟꓽ ꓥꓳ ꓡꓳꓸ ꓔ ꓕꓽ ꓢꓯꓸ ꓔꓯ ꓕꓱ ꓟ ꓠꓽ ꓠꓲ ꓡꓽ ꓢꓯꓹ ꓡꓰ ꓐꓰ ꓮ ꓡꓲ ꓐꓰ ꓖꓳ ꓓꓴꓽ ꓡꓰ ꓠꓹ ꓟ ꓬꓲ ꓤ ꓬꓲ ꓠꓱ ꓐꓴ ꓬꓰ-ꓢꓴ ꓫꓵꓽ ꓡꓰ ꓪꓴ ꓔ ꓢꓴ ꓔꓯ ꓚꓳ ꓔꓬ ꓥ ꓐꓰ ꓪꓴꓸ ꓔꓯ ꓠꓲꓽ ꓪ ꓟ ꓕꓱ ꓟ ꓠꓽ ꓠꓲ ꓮ ꓗꓪ ꓛꓲ ꓛꓲ ꓕꓴ ꓢꓲ ꓠꓴ ꓮ ꓗꓪ ꓖꓬ ꓠꓴ ꓮ ꓫꓵꓽ ꓟꓲꓽ ꓬꓰ ꓟꓲ ꓟꓲ ꓪꓴꓸ ꓗꓪ ꓖꓰ ꓪꓴꓸ ꓢꓲ ꓠꓲ ꓠꓴ ꓢꓯꓼ ꓐꓽ ꓓꓴ ꓮ ꓫꓵꓽ ꓙꓳ ꓠꓴ ꓠꓲꓹ ꓟ ꓟ ꓮ ꓫꓵꓽ ꓔꓯ ꓥꓳ ꓪꓴꓸ ꓟ ꓔꓯ ꓖꓼ ꓠꓬꓲ ꓫꓵꓽ ꓮ ꓡꓲ ꓔꓲ ꓑꓽ ꓟ ꓢꓲ ꓜꓱꓽ ꓟꓶ ꓝꓲ ꓓꓴ ꓥ ꓢꓴ ꓐꓰ ꓢꓲ ꓢꓯꓸ ꓓꓯ ꓕꓲ ꓟ ꓠꓲ ꓪꓴꓸ ꓔ ꓞꓳ ꓤ ꓠꓲꓹ ꓟ ꓟ ꓠꓽ ꓡꓰ ꓔ ꓐꓯ ꓕꓯ ꓢꓯꓸ ꓓꓯ ꓟ ꓜꓱꓽ ꓟꓶ ꓕꓽ ꓥ ꓔꓯ ꓥ ꓔꓲ ꓫꓵꓽ ꓟ ꓬꓲ ꓞꓳ ꓬꓲ ꓫꓬꓼ ꓠꓲ ꓮ ꓟꓶ ꓮ ꓜ ꓢꓲ ꓬꓲꓼ ꓮ ꓤ ꓝꓴꓲ ꓟ ꓡꓯꓼ ꓫꓵ ꓔꓲ ꓬꓲ ꓗꓹ ꓢꓯꓼ ꓪꓴꓸ ꓖꓰ ꓫꓵꓽ ꓢꓯꓸ ꓓꓯ ꓟ ꓞꓳ ꓕꓲ ꓗꓷ ꓢꓯꓼ ꓪꓴꓸ ꓗꓴꓷ ꓠꓴ ꓟꓽ ꓡꓰ ꓣꓳ ꓪꓴꓸ ꓔ ꓪꓴꓸ ꓟ ꓠꓽ ꓠꓲ ꓮ ꓡꓲ ꓗꓷ ꓡꓰ ꓐꓯ ꓕꓽ ꓣꓳ ꓚꓲ ꓛꓬ ꓮ ꓟꓬ ꓒꓴꓽ ꓬꓰ-ꓢꓴ ꓫꓵꓽ ꓡꓰ ꓪꓴꓻ ꓦ ꓐꓯ ꓠꓴ ꓔꓯ ꓟꓽ ꓓꓴꓽ ꓙꓽ ꓛꓲ ꓢꓲ ꓥ ꓟꓽ ꓥ ꓖꓶ ꓛꓬꓻ ꓣꓱ ꓫꓬꓼ ꓠꓲ ꓪꓴ-ꓢ ꓟꓽ ꓠꓲꓹ ꓒꓴ ꓫꓬꓼ ꓠꓲ ꓕꓲ ꓧꓶꓸ ꓟ ꓑ ꓑ ꓖꓶ ꓟꓽ ꓜꓽ ꓢꓴ ꓥ ꓬꓲ ꓠꓲꓹ ꓫꓵ ꓠꓴ ꓟ ꓔꓯ ꓔꓲ ꓬꓲ ꓗꓹ ꓢꓯꓼ ꓪꓴꓸ ꓡꓰ ꓐꓯ ꓥꓳ ꓕꓯ ꓗꓷ ꓖꓶ ꓢꓲ ꓒꓽ ꓢꓲ ꓒꓽ ꓘꓶꓽ ꓫꓵꓽ ꓑꓶ ꓡ ꓕꓽ ꓖꓶ ꓓꓳ ꓬꓲ ꓟꓽ ꓜꓽ ꓪꓴꓸ ꓔꓯ ꓬꓰ-ꓢꓴ ꓔꓯ ꓖꓶ ꓬꓲ ꓠꓲꓹ ꓟꓽ ꓫꓵ ꓫꓵ ꓚꓲ ꓛꓬ ꓠꓲꓹ ꓡꓶꓽ ꓟ ꓔꓯ ꓣꓳ ꓪꓴꓽ ꓖꓶ ꓥꓳ ꓢꓯꓸ ꓬꓲ ꓬꓲ ꓠꓲꓹ ꓫꓵ ꓠꓴ ꓔꓯ ꓪꓴꓽ ꓖꓳ ꓬꓲ ꓪꓴꓸ ꓔꓯ ꓪꓴ-ꓢ ꓠꓲꓹ ꓡꓶꓽ ꓟ ꓔꓯ ꓠꓽ ꓠꓲ ꓚꓪ ꓚꓳ ꓒꓯꓹ ꓔꓴ ꓕꓲ ꓕꓲ ꓙꓰ ꓟ ꓛꓬ ꓪꓴꓸ ꓢꓲ ꓠꓲ ꓚꓲ ꓛꓬ ꓠꓲ ꓬꓰ ꓠꓴ ꓔꓯ ꓥꓳ ꓢꓲꓽ ꓢꓲ ꓥꓳ ꓐꓯ ꓠꓬꓲ ꓫꓵ ꓬꓲ ꓖꓳ ꓥ ꓠꓴ ꓟ ꓥ ꓠꓬ ꓙꓵꓽ ꓡꓰ ꓜꓽ ꓡ ꓠꓴ ꓟ ꓗꓪ ꓛꓬ ꓦ ꓠꓴ ꓟ ꓬꓲ ꓟꓽ ꓙ ꓟꓽ ꓔꓴ ꓙ ꓛꓬ ꓢꓲ ꓕꓱ ꓡꓱ ꓗꓹ ꓣꓳ ꓪꓴꓸ ꓟ ꓑꓶꓸ ꓓꓴ ꓠꓲ ꓣꓳ ꓔꓯ ꓮꓽ ꓘꓶꓸ ꓪꓸ ꓛꓲ ꓣꓳ ꓠꓴ ꓪꓽ ꓟꓲ ꓠꓯ ꓗꓪ ꓢꓯꓸ ꓔꓬ ꓕꓯ ꓮꓽ ꓘꓶꓸ ꓜꓽ ꓟꓳ ꓟ ꓢꓯꓸ ꓓꓯ ꓠꓽ ꓠꓲ ꓟꓶ ꓔꓬ ꓟ ꓡꓽ ꓢꓯꓹ ꓡꓰ ꓐꓰ ꓠꓴ ꓔꓯ ꓖꓳ ꓓꓴꓽ ꓡꓰ ꓠꓹ ꓟ ꓧꓪ ꓚꓳ ꓔꓬ ꓟ ꓟꓲ ꓠꓯ ꓕꓱ ꓟ ꓠꓽ ꓠꓲ ꓥꓶˍ ꓟ ꓠꓲꓽ ꓢ ꓓꓰ ꓡꓰ ꓙꓵꓽ ꓔꓬ ꓟ ꓟꓲ ꓠꓯ ꓥ ꓐꓯˍ ꓟꓲ ꓪꓴ-ꓢ ꓡꓰ ꓬꓲ ꓫꓵꓽ ꓗꓪ ꓐꓰ ꓫꓴꓹ ꓓꓳ ꓡ ꓢꓲ ꓬꓲ ꓘꓴ ꓜꓲ ꓞꓳ ꓬꓲ ꓤ ꓠꓱ ꓟꓲ ꓠꓯ ꓗꓪ ꓠꓬꓲ ꓟꓳꓻ ꓓꓴ ꓡꓯꓸ ꓖꓶ ꓠꓹ ꓟ ꓡꓯꓸ ꓪꓽ ꓬꓰ ꓠꓹ ꓟ ꓞꓳ ꓤ ꓙꓵꓽ ꓟꓳꓻ ꓠꓹ ꓟ ꓞꓳ ꓙꓳˍ ꓟ ꓗꓪ ꓐꓰ ꓫꓸ ꓕꓱˍ ꓟ ꓗꓪ ꓐꓰ ꓟꓲꓽ ꓬꓰˍ ꓟ ꓗꓪ ꓐꓰ ꓫꓱꓽˍ ꓟ ꓚꓱꓹ ꓗꓪ ꓐꓰ ꓠꓯ ꓞꓲꓹ ꓟ ꓔꓯ ꓡꓯꓸ ꓖꓶ ꓠꓹ ꓟ ꓣꓳ ꓔꓯ ꓬꓰ-ꓢꓴ ꓬꓲ ꓫꓵꓽ ꓗꓪ ꓐꓰ ꓪꓴꓻ ꓔꓳꓸ ꓫꓵꓽ ꓥ ꓪ꓿ ꓳ ꓡꓱ ꓠꓬꓲ ꓣꓳ ꓕꓱ ꓡꓱ ꓣꓳ ꓮꓽ ꓘꓶꓸ ꓒꓴꓽˍ ꓠꓴ ꓟ ꓣꓳ ꓟꓽ ꓚꓬꓹ ꓟꓶˍ ꓕꓯ ꓚꓬꓹ ꓟꓽ ꓠ ꓬꓰˍ ꓕꓯ ꓕꓲ ꓖ ꓕꓲ ꓧꓪꓹ ꓕꓽ ꓣꓳ ꓥ ꓐꓯ ꓓꓴ ꓟ ꓣꓴ ꓪꓴꓽ ꓗꓷ ꓡ ꓕꓯ ꓞꓳ ꓤ ꓔꓯ ꓥ ꓟꓲ ꓖꓽ ꓖꓶ ꓟꓽ ꓐ ꓡꓳ꓿ ꓕꓲ ꓘꓶꓽ ꓛꓬ ꓡ ꓠꓬꓲ ꓟꓽ ꓟꓶ ꓪꓽ ꓛꓴꓽ ꓝꓱꓹ ꓠꓹ ꓟ ꓖꓰ ꓪ꓿ ꓳ ꓟ ꓠꓬ ꓮꓸ ꓫꓵ ꓥ ꓙꓵꓽ ꓞ ꓔꓬ ꓠꓴ ꓟ ꓥ ꓪ꓾ ꓢ-ꓓꓯ ꓡꓰ ꓣꓴ ꓟꓶ ꓔꓬ ꓠꓴ ꓟ ꓥ ꓪ꓿ ꓟꓽ ꓥ꓿ ꓳ ꓡꓱ ꓠꓬꓲ ꓠꓬꓲ ꓟꓳꓻ ꓓꓴ ꓠꓯꓸꓼ ꓗꓪ ꓔꓬ ꓟ ꓡ ꓞꓳ ꓕꓲ ꓣꓳ ꓠꓽ ꓠꓬ ꓡꓰ ꓥ ꓐꓯ ꓕꓯ ꓣꓳ ꓔꓯ ꓔꓳꓹ ꓜꓳꓽˍ ꓟ ꓪꓴ-ꓢ ꓟꓽ ꓠꓲꓹ ꓒꓴˍ ꓟ ꓥ ꓠꓬ ꓣꓳ ꓔꓯ ꓠꓻ ꓡ ꓓꓴ ꓬꓲ ꓫꓵꓹ ꓙꓽ ꓡꓰ ꓫꓵꓽ ꓙꓳˍ ꓐꓯˍ ꓟꓲ ꓬꓲ ꓠꓯꓸꓼ ꓗꓪ ꓡꓰ ꓙꓳˍ꓿ ꓮ ꓥ ꓠꓽ ꓠꓲ ꓕꓱ ꓟ ꓔꓯ ꓟꓽ ꓔ ꓓ ꓐꓯ ꓥꓳ ꓓꓯ ꓟꓽ ꓥ꓿ ꓕꓱ ꓟ ꓔꓯ ꓬꓰ ꓠꓹ ꓟ ꓟꓽ ꓒꓴˍ꓿ ꓥꓪ ꓠꓽ ꓠꓲ ꓮꓽ ꓘꓶꓸ ꓒꓴˍ꓿ ꓕꓱ ꓟ ꓠꓽ ꓠꓲ ꓮꓸ ꓫꓵꓹ ꓟꓽ ꓒꓴˍ ꓟ ꓑꓶꓸ ꓓꓴ ꓥꓪ ꓕꓱ ꓗꓪ ꓟꓽ ꓬꓰ ꓟꓽ ꓕꓱ ꓕꓲ ꓐꓯ ꓥꓳ ꓓꓯ ꓬꓰ ꓬꓰ-ꓢꓴ ꓔꓯ ꓡꓳꓸ ꓠꓬꓲ ꓟꓽ ꓖꓯ꓿ ꓔꓲ ꓒ ꓐꓴ ꓡꓰ ꓬꓲ ꓔꓯ ꓙꓲ ꓙꓲ ꓠ ꓠꓬꓲˍ ꓕꓯ ꓦ ꓫꓵꓽ ꓔꓯ ꓮꓽ ꓟꓽ ꓒꓳꓹ ꓖꓶˍ ꓟ ꓕꓲ ꓣꓳ ꓟ ꓔꓯ ꓒꓳꓹ ꓖꓶ ꓮꓸ ꓫꓵ ꓙꓲ ꓖꓴ ꓟꓽ ꓙꓳ꓿ ꓕꓲ ꓐꓰ ꓞꓳ ꓤ ꓟ ꓔꓯ ꓚꓬ ꓪ ꓡꓰ ꓠꓹ ꓟ ꓪ ꓜꓲ ꓕꓲ ꓡꓰ ꓠꓹ ꓟ ꓠꓽ ꓠꓲ ꓣꓳ ꓡꓰ ꓕꓲ ꓣꓳ ꓟ ꓔꓯ ꓟꓽ ꓒꓴˍ ꓮꓸ ꓫꓵ ꓡꓰ ꓟꓽ ꓥ ꓢꓪꓸ ꓦ ꓕꓽ ꓬꓲ ꓠꓬ ꓠꓬꓲ ꓙꓵꓹ ꓫꓵ ꓕꓱ ꓡ ꓡꓰ ꓣꓳ ꓠꓲꓹ ꓟ ꓗꓪ ꓟꓽ ꓓꓴꓽ ꓬꓰ ꓥꓳ ꓡꓰ꓿ ꓳ ꓟ ꓠꓽ ꓠꓲ ꓓꓴꓽ ꓙꓽ ꓚꓱꓹ ꓗꓪ ꓚꓳ ꓬꓲ ꓙꓵꓹ ꓚꓱꓹ ꓗꓪ ꓚꓳ ꓖꓰ ꓫꓵ꓿ ꓖꓳ ꓟ ꓡꓰ ꓐꓰ ꓣꓳ ꓔꓯ ꓠꓽ ꓠꓲ ꓪꓴ-ꓢ ꓬꓰ-ꓢꓴ ꓬꓲ ꓫꓵꓽ ꓡꓰ ꓪꓴꓻ ꓦ ꓕꓽ ꓮꓽ ꓘꓶꓸ ꓒꓴˍ ꓡꓳ꓿ ꓮꓽ ꓘꓶꓸ ꓒꓴˍ ꓕꓽ ꓠꓲ ꓮꓸ ꓫꓵ ꓡꓰ ꓟꓽ ꓒꓴˍ ꓟ ꓔꓯ ꓫꓵꓽ ꓡꓰ ꓐꓬ ꓡꓰˍ ꓟ ꓔꓯ ꓣꓳ ꓔ ꓠꓬ ꓖꓳ ꓟ ꓔꓯ ꓢꓯꓼ ꓕꓴ ꓠꓬ ꓔ ꓡꓰ ꓔ꓿ ꓟꓲ ꓠꓬꓲ ꓣꓳ ꓒꓴ ꓧꓪ ꓠꓬ ꓟ ꓪꓽ ꓟꓴ ꓠꓬ ꓔ ꓔꓯ ꓐꓱ ꓟꓽ ꓥ꓿ ꓳ ꓘꓪ ꓣꓳ ꓔꓳꓹ ꓜꓳꓽ ꓠꓽ ꓔꓯ ꓐꓯ ꓠꓬꓲ ꓳ ꓘꓪ ꓣꓳ ꓔꓱꓹ ꓟꓽ ꓔꓱꓹ ꓐꓯ ꓠꓴ ꓟ ꓔꓯ ꓠꓯꓸ ꓟꓽ ꓥ꓿ ꓳ ꓔ ꓕꓲ ꓧꓶꓸ ꓔꓱꓹ ꓟꓽ ꓔꓱꓹ ꓐꓯ ꓔ ꓪꓴ-ꓢ ꓔꓯ ꓟꓽ ꓢꓷꓸ ꓢꓴ ꓖꓶ ꓟꓽ ꓠꓴ ꓫꓵꓽ ꓖꓶ ꓙꓳ꓿ ꓟꓽ ꓠꓴ ꓫꓵꓽ ꓖꓶ ꓙꓳ ꓟꓽ ꓔꓱꓹ ꓔ ꓠꓯꓸ ꓟꓽ ꓠꓴ ꓫꓬꓼ ꓠꓯ꓿ ꓖꓳ ꓡꓱ ꓖꓶ ꓬꓲ ꓠꓯꓸꓼ ꓗꓪ ꓠꓽ ꓠꓲ ꓬꓲ ꓠꓽ ꓠꓲ ꓥꓪ ꓔꓯ ꓠꓽ ꓠꓲ ꓬꓰ-ꓢꓴ ꓫꓵꓽ ꓡꓰ ꓪꓴꓻ ꓦ ꓥ ꓐꓯ ꓓꓴ ꓔꓯ ꓟꓽ ꓝꓸ ꓞꓹ ꓕꓯ ꓟꓽ ꓙꓲ ꓕꓶꓻ ꓦ ꓕꓽ ꓮꓸ ꓠꓬꓲ ꓙꓵꓹ ꓫꓵꓽ ꓬꓲꓼ ꓡꓰ ꓬꓰ꓿ ꓬꓲ ꓚꓲ ꓛꓬ ꓗꓳ ꓓꓱꓽ ꓕꓱ ꓟ ꓔꓲ ꓶ ꓗꓪ ꓛꓲ ꓞꓳ ꓫꓸ ꓔꓯ ꓬꓰ ꓡꓰ ꓬꓰ ꓙ ꓬꓲ ꓖꓳ ꓮꓽ ꓢꓴ ꓔꓯ ꓟꓲꓽ ꓦꓲ ꓔꓯ ꓖꓼ ꓔꓬ ꓟ ꓟꓸ ꓟꓲ ꓚ ꓒ ꓕꓳ ꓗꓪ ꓐꓯ ꓪ ꓡꓰ ꓟꓲꓽ ꓦꓲ ꓔꓯ ꓖꓼ ꓔꓬ ꓠꓴ ꓟ ꓬꓲ ꓶ ꓥꓳ꓿ ꓬꓲ ꓖꓳ ꓮꓸ ꓫꓵꓹ ꓟꓽ ꓙꓳ꓿ ꓮ ꓡꓲ ꓖꓶ ꓣꓳ ꓠꓽ ꓠꓲ ꓮ ꓡꓲ ꓔ ꓥ ꓐꓯ ꓕꓯ ꓬꓰ-ꓢꓴ ꓠꓽ ꓠꓲ ꓝꓲ ꓓꓴ ꓕꓳ ꓡꓲ ꓕꓱ 12 ꓝꓲ ꓗꓪ ꓟꓴꓽ ꓗꓪ ꓠꓯꓸ ꓘꓪ ꓞꓳ ꓤ ꓗꓳ ꓡꓳ ꓗꓪ ꓠꓲꓸ ꓐꓯ ꓟꓲ ꓟꓽ ꓙꓳ ꓡꓰ ꓬꓰ-ꓢꓴ ꓟꓲ ꓕꓲ ꓟꓬ ꓙꓳ꓿ ꓖꓳ ꓟ ꓔꓯ ꓣꓳ ꓙꓵꓻ ꓕꓶꓻ ꓔ ꓡꓳ꓿ ꓙꓵꓻ ꓕꓶꓻ ꓔ ꓕꓯ ꓥꓪ ꓔꓯ ꓠꓽ ꓠꓲ ꓬꓰ-ꓢꓴ ꓫꓵꓽ ꓡꓰ ꓪꓴꓻ ꓦ ꓥ꓿ ꓳ ꓡꓰ ꓙꓵꓻ ꓕꓯ ꓠꓴ ꓠꓽ ꓠꓲ ꓮꓽ ꓘꓶꓸ ꓒꓴꓽˍ ꓟ ꓡꓳꓸ ꓩꓴ ꓡꓳꓸ ꓢꓶꓽ ꓕꓯ ꓢꓲ ꓒꓴꓽˍ ꓟ ꓡꓳꓸ ꓩꓴ ꓡꓳꓸ ꓢꓶꓽ ꓪꓴ-ꓢ ꓒꓴꓽ ꓶ ꓓꓽ ꓟ ꓥꓳ꓿ ꓖꓳ ꓟ ꓑꓶꓸ ꓓꓴ ꓠꓲ ꓠꓴ ꓠꓽ ꓠꓲ ꓖꓳ ꓡꓱ ꓫꓵꓽ ꓟꓽ ꓒꓴꓹ ꓫꓵꓽ ꓗꓪ ꓥ ꓠꓬ ꓖꓳ ꓡꓱ ꓫꓵꓽ ꓐꓯ ꓙꓵꓽ ꓟꓽ ꓙꓳ ꓫꓵꓽ ꓗꓪ ꓟꓽ ꓐꓯ ꓔꓬ ꓟ ꓔꓯ ꓣꓳ ꓔꓯ ꓙꓵꓽ ꓡꓰ ꓜꓽ ꓡ ꓟ ꓔꓯ ꓣꓳ ꓦꓲ ꓘꓴꓽ ꓒ ꓡꓰ ꓦꓲ ꓘꓴ ꓕꓴ ꓢꓲ ꓘꓴꓽ ꓡ ꓟ ꓗꓪ ꓣꓳ ꓒꓶꓽ ꓕꓱ ꓟ ꓠꓽ ꓠꓲꓹ ꓪꓴꓸ ꓗꓪ ꓟꓽ ꓫꓬ ꓦ ꓐꓯ ꓠꓴ ꓟ ꓣꓳ ꓧꓪꓸ ꓛꓲ ꓓꓴ ꓬꓰ ꓡꓯ꓿ ꓝꓮꓲ 22 ꓗꓪ ꓟꓬ ꓢꓶꓽ ꓠꓬ ꓖꓳ ꓓꓱꓽ ꓗꓪ ꓟ ꓟꓬ ꓡꓴ ꓥ ꓥ ꓡꓳ꓿ ꓖꓳ ꓡꓱ ꓠꓬꓲ ꓠꓴ ꓠꓬ ꓠꓴ ꓟꓬ ꓢꓶꓽ ꓫꓬꓼ ꓫꓬꓼ ꓡꓰ ꓗꓹ ꓓꓯ ꓠꓽ ꓕꓲ ꓖꓳ ꓓꓱꓽ ꓡꓱꓸꓼ ꓠꓬꓲ ꓟꓳꓻ ꓓꓴ ꓐꓲ ꓞꓹ ꓡꓳ꓿ ꓳ ꓡꓱ ꓠꓬꓲ ꓮꓽ ꓘꓶꓸ ꓒꓴꓽ ꓠꓴ ꓟ ꓣꓳ ꓪꓴ-ꓢ ꓬꓰ-ꓢꓴ ꓫꓵꓽ ꓡꓰ ꓪꓴꓻ ꓔ ꓠꓴ ꓟ ꓣꓳ ꓢꓷꓸ ꓡꓰ ꓕꓯ ꓚꓽ ꓪ ꓡꓰ ꓕꓯ ꓣꓳ ꓠꓽ ꓠꓲꓹ ꓠꓬꓲ ꓟꓳꓻ ꓓꓴ ꓗꓪ ꓔꓬ ꓡꓰ ꓟꓳꓻ ꓫꓬꓼ ꓡꓰ ꓪꓴꓸ ꓔꓯ ꓣꓳ ꓘꓪ ꓗꓳ ꓓꓱ ꓕꓱ ꓟ ꓔꓯ ꓡꓳꓸ ꓠꓬꓲ ꓣꓳ ꓠꓬ ꓢꓶꓽ ꓟ ꓟꓳꓻ ꓔ ꓠꓽ ꓠꓲ ꓣꓳ ꓮꓸ ꓫꓵ ꓙꓳ ꓠꓴ ꓡꓯꓼ ꓡꓯꓹ ꓟꓳꓻ꓿ ꓖꓳ ꓡꓱ ꓖꓶ ꓠꓬ ꓢꓶꓽ ꓕꓱ ꓟ ꓟꓬ ꓛꓱꓼ ꓬꓰ ꓕꓲ ꓫꓵꓽ ꓫꓵꓽ ꓘꓶꓻ ꓡꓶꓽ ꓢꓲ ꓟꓽ ꓟꓳꓻ ꓕꓽ ꓣꓳ ꓑ ꓕꓬ ꓮꓸ ꓫꓵ ꓟꓽ ꓟꓳꓻ ꓣꓳ꓿ ꓖꓳ ꓟ ꓡꓰ ꓐꓰ ꓧꓪꓽ ꓠꓲꓹ ꓡꓶꓽ ꓟ ꓠꓲ ꓧꓪꓸ ꓡꓰ ꓕꓯ ꓪꓴ-ꓢ ꓠꓲꓹ ꓡꓶꓽ ꓟ ꓔꓯ ꓟꓽ ꓛꓳ ꓧꓪꓽ ꓠꓲꓹ ꓡꓶꓽ ꓟ ꓠꓲ ꓧꓪꓸ ꓡꓰ ꓕꓯ ꓠꓯ ꓞꓲꓹ ꓠꓯ ꓕꓳꓽ ꓟ ꓠꓽ ꓬꓲ ꓓꓽ ꓟ ꓥꓳ ꓙꓳ꓿ ꓠꓴ ꓮꓸ ꓫꓵ ꓔꓯ ꓛꓱ ꓖꓰ ꓠꓬꓽ ꓡꓰ ꓚ ꓟꓽ ꓠꓳ꓿ ꓮ ꓥ ꓠꓽ ꓙꓲꓽ ꓟ ꓬꓰ ꓠꓬꓽ ꓥꓳ꓿ ꓪꓴ-ꓢ ꓐꓯ ꓘꓶꓽ ꓗꓪ ꓡꓰ ꓐꓯˍ ꓟ ꓥ꓿ ꓞꓳ ꓤ ꓢꓰꓼˍ ꓟ ꓥ ꓠꓬ ꓮ ꓕꓱ ꓟ ꓥ ꓔꓯ ꓟꓽ ꓙꓲˍ ꓟ ꓬꓰ ꓘꓶꓽ ꓫꓵꓽ ꓡꓴ ꓗꓪ ꓠꓽ ꓟꓽ ꓙꓲˍ ꓟ ꓬꓰ ꓕꓽ ꓟꓽ ꓙꓲˍ ꓟ ꓬꓰ ꓠ ꓔ ꓬꓲ ꓠꓬꓲ ꓢꓶꓽ ꓕꓲ ꓐꓽ ꓵ ꓠꓽ ꓥ ꓖꓶ ꓔꓯ ꓕꓲ ꓐꓽ ꓵ ꓠ ꓔ ꓘꓶꓽ ꓫꓵꓽ ꓡꓴ ꓕꓳ ꓶ ꓕꓲ ꓙꓳˍ ꓪꓴ-ꓢ ꓮ ꓕꓽ ꓕꓱ ꓟ ꓟꓽ ꓙꓲˍ ꓡꓯ꓿ ꓪꓴ-ꓢ ꓐꓯ ꓘꓶꓽ ꓗꓪ ꓠꓽ ꓙꓲ-ꓢꓴ ꓢꓲ ꓤ ꓐꓴ ꓟꓯꓼ ꓓꓶꓽ ꓮꓽ ꓔꓳꓹ ꓒ ꓙꓲ ꓡꓰ ꓢꓰꓼ ꓐꓯ ꓕꓯ ꓬꓲ ꓙꓲ ꓚꓱꓽ ꓟ ꓠꓽ ꓮ ꓡꓲ ꓙꓲ ꓠꓬ ꓐꓯ ꓕꓯ ꓛꓴꓽ ꓙꓳ ꓢꓴ ꓕꓲ ꓣꓳ ꓔꓳꓹ ꓡ ꓢꓲ ꓬꓲ ꓔꓯ ꓟꓽ ꓙꓲ ꓟꓽ ꓙꓲ ꓐꓯ ꓡ ꓕꓽ ꓬꓲ ꓠꓬ ꓟꓽ ꓧꓪꓸ ꓟꓽ ꓢ ꓳ ꓡꓱ ꓔꓳꓹ ꓣꓱꓽ ꓔꓳꓹ ꓕꓯ ꓬꓲ ꓠꓽ ꓠꓲ ꓬꓲ ꓟꓶꓽ ꓗꓪ ꓡꓰ ꓔꓳꓹ ꓡꓯꓽ ꓘꓳ ꓢꓲ ꓢꓰꓼ ꓡꓯꓽ ꓘꓳ ꓕꓯ ꓮꓽ ꓔꓳ ꓔꓳ ꓔꓲꓸ ꓢꓰꓼ ꓐꓯ ꓡꓯ ꓟꓽ ꓥ꓿ ꓳ ꓕꓯ ꓮ ꓥ ꓕꓱ ꓟ ꓙꓲˍ ꓟ ꓬꓰ ꓢꓲ ꓥ ꓠꓽ ꓠꓲ ꓙꓲ-ꓢꓴ ꓟꓯꓼ ꓤ ꓬꓰ ꓢꓲ ꓥ ꓠꓲ ꓞꓳ ꓤ ꓢꓰꓽ ꓗꓳ ꓕꓱ ꓟ ꓪꓴ-ꓢ ꓠꓲꓹ ꓡꓶꓽ ꓥꓳ꓿ ꓳ ꓡꓱ ꓣꓳ ꓓꓴꓽ ꓙꓽ ꓠꓯ ꓣꓳ ꓓꓴꓽ ꓙꓽ ꓚꓱꓹ ꓗꓪ ꓚꓳ ꓪꓴ-ꓢ ꓐꓯ ꓘꓶꓽ ꓗꓪ ꓟꓽ ꓧꓪ ꓟꓲ ꓟꓲ ꓠꓬꓲ ꓕꓲ ꓛꓱꓽ ꓕꓲ ꓧꓪ ꓠꓴ ꓢꓲ ꓕꓲ ꓛꓱꓽ ꓗꓪ ꓟꓽ ꓧꓪ ꓧꓪ꓿ ꓪꓴ-ꓢ ꓐꓯ ꓘꓶꓽ ꓠꓬ ꓠꓬꓲꓽ ꓛꓱꓽ ꓬꓲ ꓢꓶꓽ ꓠꓬꓲꓽ ꓕꓯ ꓟ ꓮꓸ ꓕꓽ ꓡꓰ ꓐꓰ ꓥꓳ꓿ ꓳ ꓡꓱ ꓠꓬꓲ ꓕꓲ ꓛꓱꓽ ꓗꓪ ꓧꓪ ꓢꓲ ꓕꓲ ꓛꓱꓽ ꓗꓪ ꓟꓽ ꓧꓪ ꓳ ꓡꓱ ꓓꓴꓽ ꓙꓽ ꓗꓷ ꓕꓯ ꓥ ꓠꓽ ꓪꓴ-ꓢ ꓟꓲꓽ ꓬꓰ ꓠꓬ ꓥꓳ ꓐꓯ ꓙꓳ ꓪꓴ-ꓢ ꓐꓯ ꓘꓶꓽ ꓗꓪ ꓬꓰ-ꓢꓴ ꓠꓲꓽ ꓕꓲ ꓐꓯ ꓦ꓿ ꓳ ꓡꓱ ꓠꓬꓲ ꓕꓱ ꓡꓱ ꓐꓯˍ ꓟ ꓦꓬꓼ ꓠꓬꓲ ꓛꓲ ꓡ ꓥꓳ ꓐꓯꓳ꓿ ꓳ ꓕꓯ ꓕꓱ ꓟ ꓠꓽ ꓠꓲ ꓮ ꓡꓲ ꓥ ꓐꓯ ꓕꓯ ꓬꓲ ꓙꓵꓻ ꓚꓱꓹ ꓕꓱ ꓟ ꓠꓽ ꓠꓲ ꓕꓲ ꓛꓱꓽ ꓗꓪ ꓕꓲ ꓣꓳ ꓪꓴꓽ ꓖꓳ ꓫꓵꓽ ꓢꓲ ꓕꓲ ꓛꓱꓽ ꓗꓪ ꓬꓰ-ꓢꓴ ꓡꓰ ꓮ ꓡꓲ ꓐꓯˍ ꓠꓴ ꓠꓲꓽ ꓟ ꓡꓯꓸ ꓫꓵꓽ ꓙꓳˍ ꓟ ꓟꓽ ꓓꓴꓽ ꓙꓽ ꓠꓬꓲ ꓟꓽ ꓑꓶꓸ ꓓꓴ ꓬꓲ ꓠꓬ ꓢꓶꓽ ꓟ ꓠꓽ ꓠꓲ ꓔꓶ ꓡꓰꓳ꓿ ꓔꓶ ꓡꓰ ꓢꓲ ꓠꓲ ꓠꓯ ꓝꓲꓸ ꓠꓯ ꓕꓳ ꓗꓷ ꓡꓰ ꓥ ꓙꓳ꓿ ꓬꓳ-ꓧꓪ ꓗꓳꓸ ꓕꓲ ꓕꓱ ꓟ ꓗꓪ ꓠꓯ ꓞꓲꓹ ꓡꓰˍ ꓟ ꓡꓰ ꓐꓰ ꓦ ꓗꓪˍ ꓟꓲ ꓕꓱ ꓡꓱ ꓠꓯ ꓞꓲꓹ ꓡꓰˍ ꓥ ꓙꓳ꓿ ꓖꓳ ꓕꓯ ꓣꓳ ꓮ ꓡꓲ ꓔꓲ ꓛꓱꓽ ꓗꓪ ꓖꓬ ꓡꓰ ꓟ ꓢꓲ ꓞꓳ ꓤ ꓕꓲ ꓣꓳ ꓘꓶꓸ ꓡꓰ ꓥ ꓓꓴꓽ ꓙꓽˍ ꓟ ꓜꓳꓽˍ ꓥ꓿ ꓠꓴ ꓮ ꓠꓬꓲ ꓘꓶꓸ ꓡꓰ ꓘꓶꓸ ꓪ ꓕꓽ ꓘꓶꓸ ꓐꓯ ꓠꓴ ꓗꓪ ꓕꓲ ꓘꓶꓽ ꓗꓪ ꓗꓪ ꓬꓲ ꓡꓰ ꓧꓹ ꓕꓲ ꓟ ꓕꓱ ꓢ ꓠꓲ ꓜꓽ ꓣꓳ ꓒꓲ ꓬꓯꓼ ꓠꓴ ꓔꓯ ꓡꓳꓸ ꓠꓬꓲ ꓡꓯ ꓥ꓿ ꓜꓽ ꓣꓳ ꓕꓱ ꓟ ꓠꓽ ꓠꓲ ꓬꓲ ꓐꓹ ꓐ ꓩꓴ ꓔꓯ ꓣꓱꓽ ꓗꓴꓸ ꓫꓵꓽ ꓕꓲ ꓣꓳ ꓥ꓿ ꓕꓱ ꓟ ꓠꓽ ꓠꓲ ꓥ ꓠꓬ ꓕ ꓟꓶ ꓓ ꓟ ꓙꓲ-ꓢꓴ ꓢꓲ ꓤ ꓟꓽ ꓥ ꓐꓯ ꓠꓯ ꓟ ꓥ꓿ ꓪꓴ-ꓢ ꓟꓲꓽ ꓬꓰ ꓢꓴ ꓟꓸ ꓒ ꓓꓽ ꓕꓲ ꓩꓴ ꓟ ꓥ ꓡꓯ꓿ ꓪꓴ-ꓢ ꓐꓯ ꓘꓶ ꓢꓳ ꓥ ꓢꓴ ꓙꓵꓽ ꓪꓴꓸ ꓛꓳꓽ ꓘꓳ ꓥ ꓢꓴ ꓕꓲ ꓩꓴ ꓟ ꓥꓳ ꓫꓵꓽ꓿ ꓮ ꓕꓽ ꓪꓴꓸ ꓟ ꓗꓷ ꓬꓰ ꓐꓯ ꓕꓽ ꓜꓽ ꓣꓳ ꓕꓱ ꓟ ꓠꓽ ꓠꓲ ꓮ ꓐꓳ ꓥꓪ ꓟꓶ ꓙꓲꓽ ꓙꓳ ꓡꓯ ꓥꓪ ꓖꓶ ꓡꓯ ꓕꓲ ꓐꓱ ꓡꓯ꓿ ꓪ ꓔ ꓪ ꓐꓶ ꓗꓷ ꓣꓳ ꓜꓽ ꓓꓰ ꓫꓬ ꓬꓲ ꓒ ꓟ ꓗꓪ ꓘꓶ ꓙꓵꓽ ꓬꓰ ꓠꓯ ꓕꓱ ꓟ ꓠꓽ ꓠꓲ ꓬꓲ ꓐꓹ ꓐ ꓠꓽ ꓠꓲ ꓐꓹ ꓐ ꓪꓴ-ꓢ ꓔꓯ ꓔꓯ ꓦ ꓬꓰ-ꓢꓴ ꓔꓯ ꓪꓴꓸ ꓡꓰ ꓖꓶ ꓜꓽ ꓠꓴ ꓕꓱ ꓟ ꓠꓽ ꓠꓲ ꓣꓳ ꓔꓯ ꓔꓯ ꓦꓴ ꓬꓰ ꓠꓯ ꓪ ꓔ ꓐꓹ ꓗꓳ ꓔꓯ ꓐꓹ ꓗꓳ ꓔꓯ ꓬꓲ ꓚꓲ ꓛꓬ ꓕꓱ ꓡꓱ ꓣꓱꓽ ꓢꓲ ꓬꓲ ꓚꓲ ꓛꓬ ꓠꓲꓹ ꓫꓵ ꓪ ꓡꓰ ꓬꓰ ꓖꓰ ꓕꓯ ꓕꓲ ꓠꓬꓲ ꓙꓳ ꓔꓯ ꓬꓲ ꓐꓰ ꓩꓴ ꓟ ꓙꓲ ꓖꓴ ꓣꓳ ꓬꓲ ꓚꓳ ꓒꓯꓹ ꓔꓯ ꓔ ꓢꓴ ꓖꓴ ꓟ ꓙꓳ꓿ ꓮ ꓕꓯ ꓮ ꓪꓽ ꓜꓽ ꓗꓴꓸ ꓕꓯ ꓮ ꓣꓱꓽ ꓜꓽ ꓟꓲꓽ ꓮ ꓣꓱꓽ ꓜꓽ ꓚ ꓟꓲꓽ ꓗꓪ ꓮ ꓣꓱꓽ ꓡꓳꓸ ꓟꓲꓽ ꓗꓪ ꓜꓯꓼ ꓣꓳ꓿ ꓮ ꓠꓴ ꓗꓴꓸ ꓙꓲ ꓟ ꓮ ꓣꓱꓽ ꓜꓽ ꓠꓴ ꓟꓽ ꓘꓶꓸ ꓜꓽ ꓟꓶ ꓢꓴ ꓙꓳ꓿ ꓖꓳ ꓡꓱ ꓖꓶ ꓬꓲ ꓔꓯ ꓖꓶ ꓜꓽ ꓢꓴ ꓟꓽ ꓙꓳ ꓐꓰ꓿ ꓪ ꓔ ꓬꓲ ꓔꓯ ꓖꓶ ꓜꓽ ꓢꓴ ꓟꓽ ꓙꓳ ꓔ ꓖꓳ ꓗꓪ ꓟꓸ ꓒ ꓕꓲ ꓣꓳ ꓖꓰ ꓢꓲ ꓥ ꓠꓬ ꓟꓲꓽ ꓙ ꓕꓲ ꓣꓳ ꓖꓰ ꓢꓲ ꓬꓲ ꓔꓯ ꓘꓶꓸ ꓬꓰ ꓟꓽ ꓘꓶꓸ ꓬꓰ꓿ ꓬꓲ ꓚꓲ ꓛꓬ ꓥ ꓐꓽ ꓚ ꓖꓯ ꓥ ꓐꓹ ꓐ ꓚ ꓖꓯ ꓪꓽ ꓜꓽ ꓕꓲ ꓣꓳ ꓖꓶ ꓕꓲ ꓠꓬꓲ ꓔꓬ ꓖꓯ ꓟꓽ ꓫꓸ ꓙꓵ ꓡꓰ ꓖꓯ ꓮ ꓡꓲ ꓖꓶ ꓡꓽ ꓬꓰ ꓪꓳ꓿ ꓥꓪ ꓐꓹ ꓐ ꓔꓯ ꓠꓴ ꓜꓽ ꓬꓰ ꓟꓽ ꓩꓴ ꓡꓰ ꓖꓶ ꓪꓽ ꓜꓽ ꓕꓲ ꓣꓳ ꓡꓰ ꓣꓳ ꓡꓯ ꓐꓱ ꓡꓳ ꓢꓴ ꓮꓸ ꓫꓵ ꓬꓰ ꓖꓶ ꓬꓰ ꓥꓳ꓿ ꓪꓴꓸ ꓡꓰ ꓐꓯ ꓢꓲ ꓐꓹ ꓐ ꓔꓯ ꓖꓶ ꓛꓬ ꓣꓳ ꓮ ꓐꓳ ꓠꓴ ꓔꓯ ꓖꓶ ꓛꓬ ꓣꓳ ꓐꓯ ꓢꓲ ꓬꓲ ꓓꓴꓽ ꓙꓽ ꓞꓰꓻ ꓖꓶ ꓢꓲ ꓡꓽ ꓡꓳ ꓬꓰ ꓡꓽ ꓡ ꓕꓯ ꓬꓲ ꓐꓹ ꓐ ꓡꓰ ꓬꓰ ꓮꓽ ꓢꓳꓸ ꓡꓰ ꓬꓲ ꓖꓰ ꓕꓯ ꓡꓰ ꓬꓲ ꓔꓯ ꓮ ꓕꓽ ꓢꓲ ꓡꓽ ꓡ ꓥ ꓢꓲ ꓐꓯ ꓢꓲ ꓡꓳꓸ ꓠꓬꓲ ꓫꓵ ꓐꓹ ꓐ ꓠꓴ ꓠꓲꓹ ꓠꓽ ꓔꓲ ꓔꓳꓸ ꓬꓲ ꓮ ꓕꓯ ꓡꓳꓸ ꓠꓬꓹ ꓕꓽ ꓳ ꓶ ꓤ ꓗꓪ ꓠꓬꓹ ꓕꓽ ꓬꓲ ꓤ ꓮ ꓡꓲ ꓖꓬ ꓠꓴ ꓟ ꓬꓲ ꓕꓲ ꓠꓶ ꓕꓽ ꓡꓰ ꓫꓳ ꓪꓴꓽ ꓟꓴ ꓬꓯꓼ ꓢꓷ ꓓ ꓥꓳ ꓢꓯ ꓔꓷꓹ ꓖꓰ ꓢꓲ ꓢꓳꓸ ꓖꓶ ꓢꓲ ꓠꓲ ꓐꓳ ꓖꓶ ꓥ ꓙꓳ꓿ ꓖꓳ ꓡꓱ ꓢꓲ ꓧꓳꓽ ꓡ ꓢꓲ ꓬꓲ ꓔꓯ ꓠꓽ ꓠꓲ ꓙꓲˍ ꓟ ꓛꓲ ꓠꓬꓲ ꓖꓶ ꓪꓴ ꓞꓶ ꓐꓽ ꓢ ꓖꓪ ꓖꓶ ꓡꓰ ꓠꓬꓲ ꓗꓷ ꓢꓳꓸ ꓖꓶ ꓞꓶˍ ꓟ ꓮꓸ ꓠꓬꓲ ꓢꓰꓼ ꓢꓲ ꓑꓯꓼ ꓬꓰ ꓖꓶ ꓥ ꓙꓳ꓿ ꓳ ꓡꓱ ꓠꓬꓲ ꓕꓲ ꓖ ꓕꓲ ꓧꓪꓹ ꓔ ꓣꓳ ꓥꓳꓽ ꓡꓰ ꓧꓶꓸ ꓡꓰ ꓕꓽ ꓣꓳ ꓠꓽ ꓠꓲ ꓣꓳ ꓔꓯ ꓮ ꓡꓲ ꓟꓯꓸ ꓟꓽ ꓘꓶꓸ ꓡ꓿ ꓥ ꓬꓰ ꓠꓴ ꓙꓳ ꓮ ꓡꓲ ꓟꓯꓸ ꓟꓽ ꓘꓶꓸ ꓡ꓿ ꓥ ꓬꓰ ꓠꓴ ꓟ ꓗꓹ ꓓꓰ ꓙꓳ ꓐ ꓪꓴꓸ ꓡꓰ ꓓꓴꓽ ꓙꓽ ꓕꓲ ꓖ ꓕꓲ ꓧꓶꓸ ꓕꓽ ꓪꓴꓸ ꓡꓰ ꓗꓷ ꓬꓰ꓿ ꓮ ꓔꓯ ꓠꓴ ꓟꓽ ꓘꓶꓸ ꓡ ꓐꓯ ꓡꓯ꓿ ꓠꓴ ꓔꓯ ꓘꓶꓸ ꓡꓰ ꓠꓴ ꓕꓲ ꓘꓶꓽ ꓘꓶꓸ ꓕꓽ ꓝꓲ ꓘꓶꓽ ꓡ ꓡ ꓥꓳ ꓝꓮꓲ ꓪꓴꓸ ꓡ ꓘꓶꓸ ꓠꓲꓹ ꓟꓽ ꓫꓵ꓿ ꓪꓴꓸ ꓔꓯ ꓮ ꓗꓷ ꓬꓰ ꓐꓯ ꓔ ꓪꓴ-ꓢ ꓐꓯ ꓘꓶꓽ ꓟ ꓠꓴ ꓢꓷꓸ ꓔ ꓥꓳ ꓢꓯ꓿ ꓠꓴ ꓪꓴ-ꓢ ꓐꓯ ꓘꓶꓽ ꓟ ꓮ ꓕꓯ ꓟ ꓪꓴ-ꓢ ꓠꓲꓹ ꓡꓶꓽ ꓟ ꓥ ꓟ ꓠꓴ ꓚꓲ ꓛꓬ ꓠꓴ ꓠꓯꓸꓼ ꓗꓪ ꓪꓴ-ꓢ ꓦ ꓔꓬ ꓠꓴ ꓟ ꓢꓲꓽ ꓫꓬ ꓟ ꓦ ꓠꓲ ꓓꓴꓽ ꓙꓽ ꓧꓪꓸ ꓛꓲꓽ ꓡ ꓢꓲ ꓡꓽ ꓡꓯ꓿ ꓪꓴ-ꓢ ꓠꓽ ꓠꓲ ꓠꓴ ꓮꓸ ꓫꓵ ꓕꓲ ꓟ ꓬꓰ ꓗꓷ ꓖꓶ ꓠꓴ ꓔꓯ ꓟꓽ ꓖꓽ ꓖꓴ ꓫꓬ ꓟꓽ ꓙꓳ ꓐꓯ ꓕꓱ꓿ ꓬꓲ ꓐꓹ ꓐ ꓟ ꓠꓽ ꓠꓲ ꓮ ꓕꓽ ꓢꓲ ꓡꓽ ꓡ ꓥ ꓢꓶ ꓥ ꓜꓽ ꓕꓲ ꓟ ꓠꓽ ꓠꓲ ꓕꓲ ꓠꓬꓲ ꓡꓽ ꓡ ꓥꓳ꓿ ꓡꓳꓸ ꓠꓬ ꓥ ꓐꓯ ꓫꓵ ꓔ ꓥ ꓡꓰ ꓮ ꓠꓬꓲ ꓫꓸ ꓤ ꓠꓽ ꓡꓳꓸ ꓠꓬ ꓐꓹ ꓐ ꓪꓴ-ꓢ ꓠꓽ ꓡꓰ ꓣꓳ ꓔꓬ ꓡꓰ ꓡꓳꓸ ꓠꓬ ꓐꓯ ꓫꓵ ꓬꓲ ꓠꓲꓹ ꓡꓶꓽ ꓗꓪ ꓐꓰ ꓧꓹ ꓖꓰ ꓕꓽ ꓬꓲ ꓠꓲ ꓮꓽ ꓘꓶꓸ ꓒꓴꓽˍ ꓟ ꓒꓴꓽ ꓗꓪ ꓐꓰ ꓪꓴꓽ ꓦ ꓖꓶ ꓟꓲ ꓠꓯ ꓗꓪ ꓠꓽ ꓠꓲ ꓫꓸ ꓙꓵ ꓟꓶ ꓙꓵꓽˍ ꓟ ꓔꓳꓹ ꓜꓳꓽˍ ꓟ ꓬꓲ ꓝꓲ ꓬꓲ ꓦ ꓫꓵꓽ ꓙꓳꓽˍ ꓟ ꓑꓶꓸ ꓓꓴ ꓠꓲ ꓔꓲ ꓫꓵꓽ ꓟꓽ ꓥ ꓖꓶ ꓔꓲ ꓫꓵꓽ ꓥ꓿ ꓞꓳ ꓤ ꓕꓲ ꓣꓳ ꓔꓯ ꓠꓽ ꓠꓲ ꓔꓲ ꓫꓵꓽ ꓠꓲ ꓔꓳꓹ ꓜꓳꓽ ꓟꓽ ꓠ ꓟꓽ ꓥ꓿ ꓦꓲ ꓘꓴꓽ ꓗꓪ ꓐꓰ ꓔꓳꓹ ꓜꓳꓽˍ ꓟ ꓟꓲꓽ ꓬꓰ ꓖꓴ ꓗꓪ ꓐꓰ ꓔꓳꓹ ꓜꓳꓽˍ ꓟ ꓛꓳꓽ ꓒꓯꓹ ꓗꓪ ꓐꓰ ꓔꓳꓹ ꓜꓳꓽˍ ꓟ ꓟꓬ ꓢꓶꓽ ꓗꓪ ꓐꓰ ꓠꓸ ꓑꓳ ꓗꓪ ꓐꓰ ꓔꓳꓹ ꓜꓳꓽˍ ꓟ ꓐꓯ ꓖꓴ ꓟꓽ ꓓ ꓔꓲ ꓦ ꓫꓵꓽ ꓡꓳ ꓟ ꓔꓳꓹ ꓜꓳꓽ ꓠꓬꓲ ꓮ ꓕꓯ ꓣꓳ ꓠꓲꓹ ꓡꓶꓽ ꓛꓳ ꓢꓲ ꓓꓳꓽ ꓡꓰ ꓕꓯ ꓪꓴꓸ ꓗꓪ ꓕꓽ ꓓꓳꓽ ꓠꓬ ꓐꓯ ꓫꓵꓽ ꓥ꓿ ꓪꓴ-ꓢ ꓢꓲꓽ ꓫꓬ ꓟ ꓦ ꓪꓴ-ꓢ ꓬꓲ ꓦ ꓡꓰ ꓣꓳ ꓔꓯ ꓠꓬꓲꓸ ꓖꓶ ꓥ ꓕꓱ ꓕꓲ ꓣꓳ ꓕꓱ ꓟ ꓠꓽ ꓠꓲ ꓪꓴ-ꓢ ꓠꓲꓹ ꓡꓶꓽ ꓟꓽ ꓧꓳꓽ ꓔ ꓟ ꓥꓪ ꓜꓽꓳ ꓥꓪ ꓟꓬꓱꓽ ꓕꓲ ꓐꓯ ꓡꓯ꓿ ꓖꓳ ꓕꓯ ꓓꓴꓽ ꓙꓽ ꓒꓳꓹ ꓬꓲꓼ ꓡꓯ ꓐꓰ ꓫꓵꓽ꓿ ꓓꓴꓽ ꓙꓽ ꓒꓳꓹ ꓬꓲꓼ ꓡ ꓕꓽ ꓮꓽ ꓢꓳ ꓝꓮꓲ ꓜꓽ ꓣꓳ ꓔꓯ ꓬꓲ ꓐꓹ ꓐ ꓘꓴ ꓣꓴˍ ꓟ ꓡꓰ ꓐꓰ ꓠꓴ ꓔꓯ ꓘꓴ ꓣꓴˍ ꓥ꓿ ꓪꓴ-ꓢ ꓐꓯ ꓘꓶꓽ ꓗꓪ ꓕꓲ ꓙꓳˍ ꓞꓳ ꓤ ꓡꓰ ꓮ ꓠꓴ ꓔꓯ ꓟꓽ ꓘꓴ ꓣꓴ ꓡ ꓟ ꓠꓴ ꓠꓽ ꓕꓲ ꓠꓬꓲ ꓕꓲ ꓛꓬ ꓣꓱ ꓫꓬꓼ ꓠꓲ ꓐꓯ ꓖꓶ ꓬꓲ ꓓꓴꓽ ꓙꓽ ꓚꓱꓹ ꓗꓪ ꓙꓳ ꓐꓯ ꓠꓬ ꓥ꓿ ꓪꓴ-ꓢ ꓐꓯ ꓘꓶꓽ ꓗꓪ ꓠꓽ ꓠꓲ ꓘꓴ ꓣꓴˍ ꓥ꓿ ꓟꓲ ꓠꓯ ꓕꓱ ꓟ ꓗꓪ ꓣꓳ ꓢꓯꓸ ꓔꓬ ꓟ ꓐꓯ ꓡꓯ ꓟꓽ ꓥ꓿ ꓣꓱ ꓛꓲ ꓠꓬꓲ ꓕꓱ ꓟ ꓗꓪ ꓥꓪ ꓚꓲ ꓛꓬ ꓢꓯꓸ ꓔꓬ ꓟ ꓥꓪ ꓚꓲ ꓛꓬ ꓧꓪꓽ ꓖꓳ ꓓꓱ ꓕꓱ ꓟ ꓟꓽ ꓡꓳꓹ ꓬꓰ ꓢꓰꓽ ꓕꓯ ꓢꓯꓸ ꓔꓬ ꓟ ꓘꓴꓽ ꓠꓯꓸꓼ ꓗꓪ ꓠꓽ ꓠꓲ ꓟꓳꓼ ꓡꓳˍ ꓥ꓾ ꓢ ꓘꓪˍ ꓥ꓾ ꓠꓴ ꓬꓲꓼ ꓖꓴ ꓗꓪ ꓥ꓾ ꓡꓳꓼ ꓫꓵꓸ ꓚꓪ ꓕꓽ ꓥ꓾ ꓮ ꓡꓲ ꓗꓪ ꓙꓳ ꓖꓶ ꓠꓴ ꓓꓲꓽ ꓧꓪ ꓓꓽ ꓧꓪ ꓟꓶ ꓓꓽ ꓥ꓿ ꓠꓴ ꓔꓯ ꓠꓽ ꓠꓲ ꓘꓴꓻ ꓣꓴ ꓠꓹ ꓟ ꓪꓴ-ꓢ ꓡꓰ ꓮꓽ ꓢꓳꓺ ꓡꓰ ꓮꓽ ꓠꓱ ꓕꓯ ꓡꓰ ꓟꓴ ꓟꓽ ꓔꓶ ꓕꓯ ꓡꓰ ꓙꓽ ꓖꓶ ꓔꓳ꓿ ꓬꓲ ꓡꓰ ꓫꓬꓹ ꓦꓵ ꓗꓷ ꓕꓯ ꓡꓰ ꓥꓪ ꓤ ꓕꓱ ꓟ ꓪꓴꓸ ꓘꓪ ꓡꓱꓸ ꓬꓯꓼ ꓥ ꓮꓽ ꓙꓵ ꓢꓷꓸ ꓔ ꓬꓰ꓿ ꓪꓴꓸ ꓕꓯ ꓬꓲ ꓓꓴꓽ ꓙꓽ ꓒꓳꓹ ꓬꓲꓼ ꓡ ꓠꓹ ꓓꓴꓽ ꓙꓽ ꓒꓳꓹ ꓬꓲꓼ ꓡ ꓕꓯ ꓘꓳ ꓣꓴ ꓠꓽ ꓟ ꓕꓱ ꓡꓱ ꓙꓽ ꓖꓶ ꓔ ꓪ꓿ ꓪꓴꓸ ꓡꓱ ꓠꓬꓲ ꓠꓴ ꓞꓳ ꓤ ꓔꓯ ꓛꓬ ꓬꓰ ꓠꓬ ꓬꓰ-ꓢꓴ ꓡꓰ ꓕꓲ ꓐꓱ ꓔꓯ ꓞꓳ ꓤ ꓔꓯ ꓣꓷ꓾ ꓪꓴ-ꓢ ꓔꓯ ꓛꓬ ꓬꓰ ꓠꓬ ꓪꓴ-ꓢ ꓔꓯ ꓣꓷ꓿ ꓕꓱ ꓟ ꓠꓯ ꓮꓽ ꓘꓶꓸ ꓒꓵꓽ ꓠꓴ ꓟ ꓪꓴ-ꓢ ꓐꓯ ꓘꓶ ꓥ ꓪ ꓟꓽ ꓥ꓿ ꓬꓲ ꓠꓲꓹ ꓟꓽ ꓫꓸ ꓟ ꓣꓳ ꓠꓯꓸꓼ ꓗꓪ ꓙꓳˍ ꓟ ꓬꓲ ꓫꓱꓹ ꓕꓱ ꓟ ꓠꓽ ꓠꓲ ꓢꓯꓹ ꓓꓯ ꓐꓶ ꓚ ꓟ ꓠꓲ ꓣꓳ ꓞꓳ ꓕꓲ ꓔꓪ ꓢꓲ ꓮ ꓡꓲ ꓔꓴ ꓟꓽ ꓠꓽ ꓟꓽ ꓥ꓿ ꓕꓲ ꓖꓶ ꓕꓲ ꓖ ꓕꓲ ꓧꓪꓹ ꓔ ꓪꓴ-ꓢ ꓔꓯ ꓫꓸ ꓟꓳ ꓐꓯ ꓠꓴ ꓟ ꓡꓯꓼ ꓒꓯꓹ ꓛꓶꓻ ꓠꓹ ꓟ ꓛꓶꓻ ꓠꓲꓹ ꓟ ꓛꓶꓻ ꓟꓽ ꓠꓽ ꓮꓽ ꓘꓶꓸ ꓡꓲꓹ ꓣꓱꓽ ꓡꓯꓼ ꓒꓯꓹ ꓛꓵꓽ ꓠꓹ ꓟ ꓡꓰ ꓮꓽ ꓘꓶꓸ ꓡꓰ ꓮꓸ ꓫꓵ ꓐꓶꓸ ꓓꓴ ꓡꓯꓼ ꓒꓯꓹ ꓕꓱ ꓟ ꓔꓯ ꓔꓽ ꓛꓵꓽ ꓕꓽ ꓬꓲꓹ ꓐꓯ ꓠꓴ ꓟ ꓠꓬꓲꓸ ꓞꓹ ꓥꓳ ꓓꓯ꓿ ꓥ ꓠꓬ ꓞꓳ ꓤ ꓗꓪ ꓚꓳ ꓥ ꓔꓯ ꓟꓳꓻ ꓔꓲ ꓬꓰ ꓡ ꓟꓽ ꓙꓵ ꓣꓳ ꓔꓯ ꓓꓴꓽ ꓙꓽ ꓝꓴꓲ ꓫꓵꓽ ꓢꓯꓸ ꓓꓯ ꓕꓱ ꓟ ꓠꓬꓲ ꓪꓽ ꓠꓬꓲ ꓐꓯ ꓕꓯ ꓪꓴ-ꓢ ꓟꓴꓽ ꓗꓪ ꓝꓲ ꓓꓴ ꓐꓴ ꓖꓪ ꓙꓱ ꓜꓲꓼ ꓓꓴ ꓡ ꓪꓳ ꓫꓵꓽ ꓮꓽ ꓘꓶꓸ ꓪꓽ ꓠꓬꓲ ꓠꓬ ꓟ ꓪꓴ-ꓢ ꓐ ꓕꓬ ꓥꓳ ꓡꓱ ꓟꓽ ꓪꓽ ꓠꓬꓲ ꓕꓽ ꓐꓯ ꓟꓴꓽ ꓗꓪ ꓝꓲ ꓓꓴ ꓒꓱꓽ ꓫꓬꓼ ꓗꓴꓸ ꓔ ꓥ꓿ ꓮꓽ ꓘꓶꓸ ꓦ ꓡꓱ ꓐꓳ ꓠ ꓬꓲ ꓗꓴꓸ ꓔ ꓥ꓿ ꓳ ꓡꓱ ꓖꓶ ꓐꓲ ꓡꓰ ꓬꓯꓼ ꓢꓴ ꓡꓰ ꓐꓰ ꓣꓳ ꓧꓪꓸ ꓛꓲ ꓒꓳ-ꓡꓳ ꓠꓲꓹ ꓐꓱ ꓓꓯ ꓐꓲ ꓡꓰ ꓬꓯꓼ ꓢꓴ ꓠꓽ ꓟꓸ ꓒ ꓓꓽ ꓟ ꓠꓲ ꓚ ꓡ ꓖꓶ꓾ ꓢꓲ ꓤ ꓕꓲ ꓣꓳ ꓠꓲ ꓚ ꓡ ꓖꓶ꓾ ꓤ ꓠꓴ ꓠꓲ ꓫꓸ ꓕꓱˍ ꓖꓶ ꓕꓱ ꓟ ꓠꓽ ꓪꓴ-ꓢ ꓠꓲꓹ ꓡꓶꓽ ꓥ ꓟꓽ ꓥ꓾ ꓕꓱ ꓟ ꓠꓽ ꓪꓴ-ꓢ ꓐꓯ ꓘꓶꓽ ꓥ ꓟꓽ ꓥ꓾ ꓬꓲ ꓜꓲ ꓧꓪ ꓟꓲꓽ ꓠꓬꓲˍ ꓣꓳ꓿ ꓬꓲ ꓕꓱ ꓡꓱ ꓬꓰ ꓙꓲꓽ ꓙꓳˍ ꓡꓳ꓿ ꓪꓴꓸ ꓡꓰ ꓠꓬꓲ ꓮ ꓬꓹ ꓕꓳꓽ ꓔ ꓠꓴ ꓟ ꓮꓽ ꓙꓵ ꓠꓽ ꓠꓲ ꓜꓻ ꓟꓽ ꓥ ꓪꓴꓸ ꓬꓰ꓿ ꓞꓳ ꓤ ꓫꓸ ꓕꓱ ꓠꓴ ꓮꓽ ꓙꓵ ꓠꓽ ꓠꓲ ꓪꓴ-ꓢ ꓐꓯ ꓘꓶ ꓕꓱ ꓡ ꓟꓽ ꓠ꓿ ꓬꓲ ꓚꓲ ꓛꓬ ꓗꓪ ꓙꓳ ꓖꓶ ꓕꓱ ꓓꓳꓽˍ ꓥꓳ꓿ ꓖꓳ ꓡꓱ ꓥ ꓟꓲ ꓣꓳ ꓔꓯ ꓧꓪꓸ ꓛꓲꓽ ꓠꓹ ꓟ ꓪꓴ-ꓢ ꓐꓯ ꓘꓶ ꓗꓪ ꓚꓳ ꓐꓲ ꓡꓰ ꓬꓯꓼ ꓢꓴ ꓡꓰ ꓐꓰ ꓬꓰ ꓕꓱ ꓡꓱ ꓐꓯˍ ꓟꓽ ꓥ꓿ ꓪꓴꓸ ꓡꓰ ꓠꓬꓲ ꓣꓳ ꓮꓽ ꓘꓶꓸ ꓧꓪꓸ ꓛꓲꓽ ꓙꓲꓽ ꓙꓳˍ ꓡꓳ꓿ ꓣꓳ ꓠꓲꓹ ꓘꓪ ꓫꓵ ꓓꓴ ꓮꓽ ꓘꓶꓸ ꓙꓳˍ ꓡꓳ꓿ ꓪꓴ-ꓢ ꓐꓯ ꓘꓶ ꓗꓪ ꓐꓲ ꓜꓲꓼˍ ꓡꓳ꓿ ꓞꓳ ꓤ ꓓꓴꓽ ꓙꓽ ꓚꓱꓹˍ ꓡꓰ ꓟꓽ ꓥ꓿ ꓟꓽ ꓥ꓿ ꓪꓴꓸ ꓡꓰ ꓠꓬꓲ ꓝꓮꓲ ꓕꓲ ꓟ ꓔꓯ ꓗꓪ ꓕꓲ ꓐꓯˍ ꓟꓽ ꓥ꓿ 23 ꓗꓪ ꓠꓴ ꓟꓬ ꓢꓶꓽ ꓐꓬ ꓡꓰˍ ꓕꓯ ꓠꓽ ꓠꓴ ꓕꓲ ꓗꓳꓹ ꓓꓵ ꓡꓱꓸꓼ ꓠꓯ ꓞꓲꓹ ꓡꓰˍ ꓥꓳ꓿ ꓖꓳ ꓡꓱ ꓠꓬꓲ ꓠꓴ ꓠꓯꓸꓼ ꓗꓪ ꓟ ꓠꓬꓲ ꓟꓳꓻ ꓓꓴ ꓟꓽ ꓡꓲ ꓗꓷ ꓡꓰˍ ꓠꓬ ꓠꓯ ꓞꓲ ꓠꓲ ꓕꓳꓽ ꓟ ꓬꓲ ꓓꓽ ꓟ ꓥꓳ꓿ ꓥ ꓣꓳ ꓬꓲ ꓜꓲ ꓣꓳ ꓕꓶꓻ ꓔ ꓓꓴ ꓬꓰ ꓡꓯ꓿ 24 ꓢꓲ ꓒꓽ ꓠꓬꓲꓽ ꓣꓳ ꓔꓯ ꓣꓱꓽ ꓙ ꓐ ꓡ ꓢꓴ ꓟꓽ ꓙꓳ꓿ ꓬꓲ ꓠꓬ ꓕꓱ ꓕꓲ ꓣꓳ ꓔꓯ ꓠꓲꓹ ꓜꓳ ꓢꓲ ꓖꓳ ꓕꓲ ꓣꓳ ꓔꓯ ꓠꓲꓹ ꓠꓴꓽˍ ꓥꓳ꓿ ꓥ ꓠꓬ ꓕꓱ ꓕꓲ ꓣꓳ ꓔꓯ ꓒꓴꓽ ꓢꓲ ꓖꓳ ꓕꓲ ꓣꓳ ꓔꓯ ꓟꓽ ꓒꓴꓽ ꓐꓰ ꓗꓽ ꓥꓳ꓿ ꓖꓳ ꓟ ꓡꓰ ꓐꓰ ꓠꓴ ꓪꓽ ꓠꓬ ꓪꓴ-ꓢ ꓔꓯˍ ꓟꓲ ꓣꓱꓽ ꓙ꓾ ꓒꓴ ꓤ ꓫꓵꓻ ꓤ ꓔꓯˍ ꓟꓲ ꓣꓱꓽ ꓙ ꓬꓰ ꓟꓽ ꓠ꓿ ꓪꓴꓸ ꓡꓰ ꓠꓬꓲ ꓣꓳ ꓔꓯ ꓠꓽ ꓠꓲ ꓮꓽ ꓘꓶꓸ ꓒꓴꓽˍ ꓟ ꓪꓴ-ꓢ ꓬꓰ-ꓢꓴ ꓬꓲ ꓫꓵꓽ ꓡꓰ ꓪꓴꓻ ꓔ ꓟ ꓑꓶꓸ ꓓꓴ ꓣꓳ ꓠꓽ ꓠꓲ ꓣꓳ ꓚꓲ ꓛꓬ ꓠꓲꓹ ꓡꓶꓽ ꓗꓪ ꓛꓳ ꓥ ꓠꓬ ꓪꓴ-ꓢ ꓟꓽ ꓠꓲꓹ ꓒꓴˍ ꓟ ꓬꓰ ꓬꓰ ꓢꓲ ꓪꓴ-ꓢ ꓔꓯ ꓖꓶ ꓣꓱꓽ ꓙ꓾ ꓪꓴ-ꓢ ꓖꓶ ꓠꓲꓹ ꓒꓴ ꓡ ꓥꓳ꓿ ꓪꓴꓸ ꓡꓰ ꓠꓽ ꓠꓲ ꓕꓽ ꓓꓴꓽ ꓙ ꓟꓽ ꓥ꓿ ꓢꓲ ꓒꓽ ꓠꓬꓲꓽ ꓣꓳ ꓔꓯ ꓠꓲꓹ ꓒꓴ ꓡꓰ ꓝꓲ ꓟꓽ ꓐ ꓡ꓿ ꓕꓲ ꓣꓳ ꓔꓯ ꓠꓽ ꓠꓲ ꓮ ꓡꓲ ꓖꓶ ꓠꓲꓹ ꓒꓴ ꓡꓰ ꓝꓲˍ ꓥꓳ꓿ ꓕꓲ ꓣꓳ ꓠꓽ ꓠꓲ ꓠꓴ ꓔꓯ ꓮ ꓡꓲ ꓖꓶ ꓠꓲꓹ ꓜꓳˍ ꓥꓳ ꓐꓰ꓿ ꓪꓴꓸ ꓡꓰ ꓪꓴ-ꓢ ꓠꓽ ꓠꓲ ꓠꓲꓹ ꓟ ꓮꓽ ꓘꓶꓸ ꓙꓲˍ꓿ ꓢ-ꓓꓯ ꓠꓽ ꓠꓲ ꓮ ꓡꓲ ꓔ ꓥ ꓐꓯ ꓕꓽ ꓬꓲ ꓠꓽ ꓠꓲ ꓮꓽ ꓘꓶꓸ ꓙꓲˍ ꓟ ꓒꓬꓱꓽ ꓫꓬꓹ ꓗꓴꓸ ꓔ꓿ ꓮꓽ ꓘꓶꓸ ꓙꓵꓽˍ ꓟ ꓒꓬꓱꓽ ꓫꓬꓼ ꓗꓴꓸ ꓔ ꓗꓷ ꓪꓴ-ꓢ ꓠꓬ ꓮꓽ ꓘꓶꓸ ꓙꓵꓽˍ ꓟ ꓔꓯ ꓐꓬ ꓡꓰ ꓠꓽ ꓟ ꓣꓱꓽ ꓫꓵꓽ꓿ ꓬꓲ ꓚꓰ ꓬꓲ ꓪꓴꓸ ꓕꓽ ꓬꓲ ꓓꓵꓽ ꓐꓱ ꓗꓪ ꓡꓳꓸ ꓠꓬꓲ ꓪꓴ-ꓢ ꓡꓰ ꓕꓽ ꓜꓽ ꓐꓯ ꓦ ꓠꓴ ꓟ ꓠꓲꓸ ꓐꓯꓼ ꓟ ꓠꓬ ꓮꓽ ꓙꓵ ꓢꓲꓽ ꓓꓽ ꓓ ꓥ꓿ ꓪꓴꓸ ꓡꓰ ꓖꓶ ꓐꓱ ꓕꓲ ꓫꓵꓻ ꓗꓪ ꓢꓷꓸ ꓠꓲꓹ ꓢꓲ ꓜꓲ ꓥꓶˍ ꓟ ꓐꓰ ꓙꓲˍ ꓟ ꓟꓽ ꓥ꓿ ꓢꓷꓸ ꓠꓲꓹ ꓢꓲ ꓜꓲ ꓕꓯ ꓟ ꓔꓯ ꓠꓽ ꓠꓲ ꓕꓽ ꓜꓽ ꓟ ꓜꓽ ꓕꓽ ꓫꓵꓻ ꓡ ꓟ ꓐꓯ ꓦ ꓕꓽ ꓢꓯꓹ ꓓꓯ ꓠꓽ ꓠꓲ ꓠꓲꓹ ꓗꓳꓼ ꓢꓴ ꓥ ꓟ ꓑꓶꓸ ꓓꓴ ꓠꓲ ꓐꓬ ꓡꓰ ꓠꓽ ꓟ ꓞꓳ ꓤ ꓕꓲ ꓕꓲ ꓟ ꓠꓽ ꓠꓲ ꓮꓽ ꓘꓶꓸ ꓪꓴ-ꓢ ꓔꓯ ꓙꓻ ꓡꓯꓽ ꓘꓳ ꓗꓹ ꓛꓲ ꓫꓴ ꓬꓲ ꓔꓯ ꓟ ꓛꓱꓼ ꓡ ꓠꓽ ꓟ ꓟꓸ ꓛꓬ ꓫꓵ ꓮ ꓕꓽ ꓮꓸ ꓫꓵ ꓗꓪ ꓚꓳ ꓟꓸ ꓛꓬ ꓥ ꓐꓯ ꓕꓽ ꓬꓲ ꓚꓲ ꓛꓬ ꓐꓯ ꓘꓶꓽ ꓗꓪ ꓚꓳ ꓟꓽ ꓟꓸ ꓛꓬ ꓪꓴ-ꓢ ꓐꓯ ꓘꓶꓽ ꓔꓯ ꓣꓱꓽ ꓢꓲ ꓟꓸ ꓛꓬ ꓥ꓿ ꓖꓳ ꓕꓯ ꓪꓴ-ꓢ ꓡꓰ ꓕꓱ ꓟ ꓕꓽ ꓜꓽ ꓐꓯˍ ꓥ ꓐꓯ ꓕꓽ ꓮ ꓠꓽ ꓔꓳ ꓐꓯˍ ꓟ ꓬꓲ ꓮ ꓡꓲ ꓐꓰ ꓗꓷ ꓡ ꓠꓽ ꓟ ꓔꓯ ꓠꓴ ꓪꓽ ꓔꓯ ꓗꓳ ꓚꓱꓹ ꓢꓲ ꓕꓽ ꓜꓽ ꓐꓱ ꓫꓬ ꓟ ꓬꓰ ꓕꓽ ꓮ ꓞꓳ ꓤ ꓠꓽ ꓠꓲ ꓪꓴꓸ ꓡꓰ ꓔ ꓫꓵ ꓬꓲ ꓫꓵꓽ ꓟ ꓪꓽ ꓜꓲ ꓙꓽ ꓟ ꓔꓯ ꓠꓲꓹ ꓫꓵˍ ꓥ ꓟꓽ ꓥ꓿ ꓪꓴ-ꓢ ꓡꓰ ꓕꓽ ꓬꓰ ꓐꓯ ꓕꓽ ꓬꓰ ꓠꓲꓹ ꓫꓵˍ ꓟ ꓠꓲꓽ ꓟ ꓙꓳˍ ꓥ꓿ ꓣꓱꓽ ꓠꓯꓸꓼ ꓗꓪ ꓪꓴ-ꓢ ꓡꓰ ꓕꓱ ꓟ ꓖꓽ ꓖꓶ ꓐꓯ ꓕꓽ ꓪꓽ ꓛꓵꓽ ꓝꓱꓹ ꓠꓲꓹ ꓫꓵˍ ꓟ ꓙꓳˍ ꓥ꓿ ꓳ ꓟ ꓠꓽ ꓠꓲ ꓢꓯꓹ-ꓓꓯ ꓗꓪ ꓐꓰ ꓡꓽ ꓟ ꓟꓬ ꓦꓬꓸ ꓟ ꓣꓳ ꓔꓯ ꓠꓲꓹ ꓗꓪ ꓫꓵꓻ ꓡꓰ ꓝꓸ ꓠꓴ ꓟ ꓢꓯꓹ-ꓓꓯ ꓔꓯ ꓠꓲꓹ ꓗꓪ ꓫꓵꓻ ꓡꓰ ꓝꓸ ꓠꓴ ꓟ ꓕꓱ ꓟ ꓥ ꓪ꓿ ꓳ ꓟ ꓑꓶꓸ ꓓꓴ ꓠꓲ ꓮꓸ ꓓꓯ ꓐꓰ ꓬꓲ ꓪꓽ ꓡꓰ ꓗꓷ ꓬꓰ ꓖꓯ ꓪꓴ-ꓢ ꓡꓰ ꓫꓵꓻ ꓐꓯ ꓕꓽ ꓬꓲ ꓪꓽ ꓓꓴꓽ ꓙꓽˍ ꓟ ꓠꓽ ꓠꓲ ꓕꓲ ꓝꓲꓸ ꓤꓯꓼ ꓖꓶ ꓕꓽ ꓫꓵꓻ ꓪꓴꓽ ꓙꓽ ꓟꓶꓳ꓿ ꓳ ꓡꓱ ꓖꓶ ꓟꓽ ꓫꓵꓻ ꓮꓸ ꓫꓵ ꓟꓽ ꓫꓵꓻ ꓦ ꓟꓽ ꓫꓵꓻ ꓪꓴ-ꓢ ꓐꓰ ꓗꓷ ꓶ ꓡꓰꓳ꓿ ꓳ ꓡꓱ ꓠꓬꓲ ꓣꓳ ꓟꓲꓸ ꓠꓬꓲ ꓕꓱ ꓡꓱ ꓢꓯꓸ ꓔꓬ ꓟꓲ ꓬꓰ-ꓢꓴ ꓔꓯ ꓮꓽ ꓘꓶꓸ ꓒꓴꓽˍ ꓟ ꓬꓰ-ꓢꓴ ꓫꓵꓽ ꓡꓰ ꓪꓴꓻ ꓔ ꓥ ꓐꓯ ꓠꓴ ꓟ ꓔꓯ ꓟꓽ ꓣꓳ ꓕꓶꓻ ꓦ ꓕꓽ ꓦ ꓗꓪ ꓫꓵꓻ ꓠꓬꓲꓽ ꓟ ꓡꓰ ꓣꓳ ꓟꓽ ꓢꓷꓸ꓿ ꓳ ꓡꓱ ꓖꓶ ꓣꓳ ꓧꓪꓽ ꓖꓳ ꓓꓱ ꓡꓳꓹ ꓕꓽ ꓣꓳ ꓕꓲ ꓘꓪꓸ ꓔꓬ ꓢꓴ ꓡꓰ ꓟꓽ ꓐꓯˍ ꓟ ꓥ꓿ ꓟꓴꓽ ꓗꓳꓹ ꓓꓴ ꓓꓴ ꓗꓪ ꓪꓽ ꓜꓱꓽ ꓗꓪ ꓡꓳ ꓘꓳꓽ ꓗꓪ ꓮ ꓡꓲ ꓗꓪ ꓔꓬ ꓢꓴ ꓖꓶ ꓥꓪ ꓠꓽ ꓙꓲ-ꓢꓴ ꓢꓲ ꓤ ꓥꓳ ꓐꓯ ꓔꓬꓳ꓿ ꓳ ꓡꓱ ꓖꓶ ꓦ ꓫꓵꓻ ꓠꓬꓲꓽ ꓠꓴ ꓟ ꓟꓽ ꓢꓷꓸ ꓔ꓾ ꓟꓸ ꓒ ꓖꓶ ꓟꓽ ꓢꓷꓸ ꓔ꓾ ꓣꓳ ꓚꓲ ꓛꓬ ꓢꓷꓸ ꓔ ꓥ꓿ ꓮ ꓡꓲ ꓗꓪ ꓚꓳ ꓢꓷꓸ ꓔ꓾ ꓪꓴ-ꓢ ꓐꓯ ꓘꓶꓽ ꓗꓪ ꓚꓳ ꓢꓷꓸ ꓔ ꓥ꓿ ꓪꓴ-ꓢ ꓐꓯ ꓘꓶꓽ ꓡꓰ ꓟꓽ ꓙ ꓠꓬꓲ ꓕꓯ ꓣꓳ ꓦ ꓫꓵꓻ ꓠꓬꓲꓽ ꓠꓴ ꓟ ꓣꓳ ꓟꓽ ꓢꓷꓸ꓿ ꓪꓴ-ꓢ ꓐꓰ ꓗꓷ ꓠꓬꓲꓽ ꓠꓴ ꓟ ꓣꓳ ꓢꓷꓸ ꓟ ꓟꓽ ꓡ꓿ ꓖꓳ ꓕꓯ ꓣꓳ ꓧꓪꓽ ꓖꓳ ꓓꓱ ꓡꓳꓹ ꓬꓰ ꓕꓯ ꓥ ꓠꓬ ꓬꓲ ꓘꓴ ꓜꓲ ꓞꓳ ꓗꓪ ꓠꓬꓲ ꓠꓬ ꓟꓸ ꓒ ꓐꓴ ꓡꓰ ꓪꓽ ꓘꓴ ꓡꓯꓼ ꓐꓳ ꓓꓶꓸ ꓓꓴ ꓓꓽ ꓫꓬꓼ ꓢꓲ ꓣꓳ ꓔꓯ ꓦ ꓡꓱ ꓢꓴ ꓧꓪꓽ ꓖꓳ ꓓꓱ ꓕꓱ ꓟ ꓫꓸ ꓙꓵ ꓙꓳˍ ꓟ ꓡꓰ ꓐꓰ ꓫꓸ ꓖꓶ ꓡ ꓥꓳ꓿ ꓳ ꓕꓯ ꓣꓳ ꓥꓳ ꓡꓳꓸ ꓓꓴ ꓠꓬ ꓮ ꓢꓯꓼ ꓞꓲ ꓑ ꓢꓯꓼ ꓟꓬ ꓟꓳ ꓕꓲ ꓐꓯ ꓥꓳ ꓕꓯ ꓒ-ꓣ-ꓓꓲ ꓗꓪ ꓖꓬꓳ ꓐꓯ ꓥꓳ꓿ ꓖꓳ ꓡꓱˍ ꓟꓲ ꓣꓳ ꓚꓲ ꓛꓬ ꓢꓷꓸ ꓔ ꓥ꓿ ꓞꓳ ꓙꓳˍ ꓟ ꓗꓪ ꓥꓪ ꓮꓸ ꓫꓵ ꓬꓰ ꓦ ꓣꓱꓽ ꓚꓲ ꓫꓬꓼ ꓢꓷ ꓔ ꓥ꓿ ꓣꓳ ꓗꓴ ꓜꓲ ꓞꓳ ꓟꓸ ꓒ ꓠꓲ ꓖꓶ ꓮꓽ ꓟꓯꓹ ꓟꓸ ꓖꓶ ꓡ ꓥ ꓕꓱ ꓟ ꓔꓯ ꓟꓳ ꓢꓯꓼ ꓟꓬ ꓟꓶ ꓟꓽ ꓟꓶ ꓟ ꓣꓳ ꓔꓯ ꓓꓽ ꓡꓳ ꓐꓯ ꓠꓴ ꓟ ꓪꓴꓸ ꓗꓪ ꓖꓱ ꓬꓰ-ꓢꓴ ꓡꓰ ꓖꓶ ꓥꓳ꓿ ꓖꓳ ꓡꓱ ꓖꓶ ꓮ ꓥ ꓙꓲ-ꓢꓴ ꓢꓲ ꓤ ꓥꓳ꓿ ꓥ ꓠꓲꓹ ꓫꓵ ꓠꓴ ꓙꓳ ꓬꓲ ꓠꓬ ꓬꓲ ꓠꓲꓹ ꓡꓶꓽ ꓟ ꓕꓲ ꓫꓵꓹ ꓟꓽ ꓬꓰ꓿ ꓬꓲ ꓢꓲꓽ ꓫꓬ ꓟ ꓦ ꓠꓲ ꓕꓯ ꓟ ꓪꓴ-ꓢ ꓟꓽ ꓠꓲꓹ ꓒ ꓟꓳꓸ ꓖꓶ ꓠꓬꓲꓳ ꓟꓽ ꓬꓰ꓿ ꓣꓱꓽ ꓚꓲ ꓛꓬ ꓠꓲꓹ ꓡꓶꓽ ꓟ ꓓꓰꓽ ꓠꓬ ꓦ ꓫꓵ ꓠꓬ ꓬꓲ ꓟꓽ ꓢꓷ ꓔ꓿ ꓪꓴ-ꓢ ꓐꓰ ꓗꓷ ꓠꓬ ꓬꓲ ꓟꓽ ꓢꓷ ꓔ꓿ ꓮꓸ ꓓꓯꓽ ꓐꓰ ꓬꓲ ꓪꓽ ꓟꓽ ꓢꓷ ꓔ꓿ ꓫꓴ ꓐꓯ ꓠꓴ ꓟꓽ ꓢꓷ ꓔ꓿ ꓢꓯꓸ ꓠꓬ ꓥꓳ ꓢꓯꓸ ꓕꓱ ꓡꓱ ꓔꓲ ꓪꓴꓸ ꓡꓰ ꓖꓶ ꓟꓽ ꓢꓷ ꓔ꓿ ꓮꓸ ꓫꓵ ꓟ ꓫꓵ ꓠꓬ ꓦ ꓟ ꓫꓵ ꓠꓬ ꓥ꓿ ꓪꓴꓸ ꓡꓰ ꓠꓬꓲ ꓠꓬꓲꓸ ꓠꓬꓲ ꓮꓸ ꓓꓯꓽ ꓐꓰ ꓬꓲ ꓪꓽ ꓒꓴꓽ ꓒ ꓮꓸ ꓓꓯꓽ ꓬꓲ ꓪꓽ ꓗꓪ ꓐꓰ ꓝꓸ ꓩꓴ ꓡ ꓟ ꓣꓳ ꓙꓲ-ꓢꓴ ꓢꓲ ꓤ ꓕꓲ ꓣꓳ ꓕꓲ ꓣꓳ ꓐꓯ ꓔꓬꓳ꓿ ꓞꓳ ꓤ ꓡꓰ ꓕꓲ ꓣꓳ ꓐꓯ ꓔꓬꓳ꓿ ꓫꓵꓻ ꓓꓽ ꓦꓬꓼ ꓕꓽ ꓡꓰ ꓟ ꓞꓳ ꓢꓲ ꓤ ꓡꓰ ꓝꓴꓲ ꓙꓳˍ ꓙꓳ꓿ ꓕꓯ ꓪꓴꓸ ꓡꓰ ꓖꓶ ꓕꓱ ꓟ ꓣꓳ ꓮꓽ ꓘꓶꓸ ꓗꓹ ꓛꓲ ꓓꓴ ꓥꓳ ꓡꓳꓸ ꓓꓴ ꓕꓲ ꓟ ꓗꓪ ꓙꓳ꓿ ꓒꓳ-ꓡꓳ ꓕꓳ ꓡꓯꓼ ꓫꓴ ꓗꓪ ꓙꓳ꓿ ꓬꓲ ꓕꓱ ꓝꓲ ꓟ ꓠꓴ ꓧꓪ ꓠꓬꓲ ꓦ ꓡꓱ ꓢꓴ ꓤ ꓠꓴ ꓜꓽ ꓜꓽ ꓕꓲ ꓣꓳ ꓫꓵꓻ ꓕꓽ ꓠꓽ ꓠꓲ ꓬꓲ ꓐꓹ ꓐ ꓟꓹ ꓟ ꓡꓰ ꓪꓴ-ꓢ ꓔꓯ ꓔꓲ ꓚꓰꓸ ꓔ ꓟ ꓑꓶꓸ ꓓꓴ ꓢꓯꓼ ꓟꓬ ꓟꓽ ꓥ ꓙꓳ꓿ ꓳ ꓡꓱ ꓖꓶ ꓟꓽ ꓦ ꓡꓱ ꓢꓴ ꓤ ꓠꓴ ꓜꓽ ꓜꓽ ꓕꓲ ꓣꓳ ꓫꓵꓻ ꓕꓽ ꓠꓽ ꓠꓲ ꓬꓲ ꓐꓹ ꓐ ꓟꓹ ꓟ ꓟ ꓠꓲꓽ ꓔꓯ ꓔꓲ ꓠꓬꓽ ꓟ ꓑꓶꓸ ꓓꓴ ꓛꓬꓽ ꓟꓴ ꓖꓬ ꓥ ꓣꓳ꓿ ꓮ ꓕꓱ ꓡꓱ ꓐꓰ ꓢꓲ ꓒꓽ ꓬꓰ-ꓢꓴ ꓠꓲ ꓟꓽ ꓐꓯ ꓦ ꓝꓲ ꓓꓴ ꓒꓳ-ꓡꓳ ꓠꓲ ꓐꓯ ꓦ꓿ ꓬꓰ-ꓢꓴ ꓠꓯꓸꓼ ꓗꓪ ꓔꓬ ꓟ ꓝꓲ ꓓꓴ ꓬꓲ ꓒꓳ-ꓡꓳ ꓠꓲ ꓐꓯ ꓦ ꓫꓵ꓿ ꓝꓲ ꓓꓴ ꓒꓳ-ꓡꓳ ꓠꓲ ꓟꓽ ꓥ꓿ ꓧꓶꓸ ꓕꓯ ꓠꓽ ꓠꓲ ꓥꓪ ꓚꓲ ꓛꓬ ꓢꓯꓸ ꓔꓬ ꓥ꓿ ꓮ ꓟꓶ ꓠꓽ ꓠꓲ ꓥꓪ ꓚꓲ ꓛꓬ ꓟꓽ ꓢꓯꓸ ꓔꓬ꓿ ꓬꓰ-ꓢꓴ ꓥꓪ ꓠꓯꓸꓼ ꓗꓪ ꓢꓯꓸ ꓔꓬ ꓟ ꓑꓶꓸ ꓓꓴ ꓬꓰ-ꓢꓴ ꓠꓲꓹ ꓡꓶꓽ ꓠꓯꓸꓼ ꓗꓪ ꓢꓯꓸ ꓔꓬ ꓥ ꓕꓱ ꓐꓱ ꓡꓯ꓿ ꓮ ꓟ ꓝꓲ ꓓꓴ ꓒꓳ-ꓡꓳ ꓕꓲ ꓕꓲ ꓣꓱꓽ ꓐꓯ ꓔꓬ ꓣꓱꓽ꓿ ꓬꓲ ꓜꓶꓻ ꓟ ꓠꓽ ꓠꓲ ꓬꓲ ꓪꓴꓸ ꓕꓽ ꓠꓽ ꓠꓲ ꓘꓶꓽ ꓫꓵꓼ ꓡꓴ ꓗꓪ ꓛꓳ ꓔꓬ ꓕꓯ ꓮꓽ ꓘꓶꓸ ꓙꓵꓻ ꓫꓬꓼ ꓢꓴ ꓥꓳ ꓫꓵꓽ꓿ ꓪꓴꓸ ꓡꓶ ꓔ ꓟ ꓢꓶꓽ ꓙ ꓖꓶ ꓗꓪ ꓐꓰ ꓬꓰ-ꓢꓴ ꓡꓰ ꓔꓯ ꓟꓳꓸ ꓖꓶ ꓢꓲ ꓬꓲ ꓜꓶꓻ ꓡꓶꓸ ꓬꓰ ꓟ ꓪꓴꓸ ꓗꓪ ꓐꓰ ꓒꓳ-ꓡꓳ ꓒꓬꓱꓼ ꓡ ꓟ ꓖꓳ ꓕꓲ ꓣꓳ ꓠꓲ ꓐꓯ ꓔꓬ ꓟ ꓥ ꓪ꓿ ꓖꓳ ꓟ ꓑꓶꓸ ꓓꓴ ꓠꓲ ꓣꓳ ꓢꓲ ꓒꓽ ꓠꓬꓲꓽ ꓣꓳ ꓔꓯ ꓠꓽ ꓠꓲ ꓮ ꓡꓲ ꓖꓶ ꓠꓲꓹ ꓒꓴ ꓡꓰ ꓝꓲ ꓟꓽ ꓐ ꓡ ꓟ ꓐꓯ ꓠꓴ ꓟ ꓔꓯ ꓣꓳ ꓮ ꓕꓯˍ ꓟꓲ ꓓꓴꓽ ꓙ ꓧꓪꓸ ꓛꓲ ꓓꓴ ꓬꓰ ꓡꓯ꓿ ꓣꓳ ꓠꓽ ꓠꓲ ꓮꓽ ꓘꓶꓸ ꓒꓴˍ ꓟ ꓬꓰ-ꓢꓴ ꓬꓲ ꓫꓵꓽ ꓡꓰ ꓪꓴꓻ ꓔ ꓥ꓿ ꓳ ꓡꓱ ꓠꓬꓲ ꓣꓳ ꓠꓯꓸꓼ ꓗꓪ ꓠꓽ ꓠꓲ ꓮ ꓕꓯˍ ꓟꓲ ꓘꓴꓽ ꓒ ꓡꓰ ꓕꓴ ꓢꓲ ꓘꓴꓽ ꓡ ꓟ ꓙꓵꓽ ꓡꓰ ꓜꓽ ꓡ ꓟ ꓕꓱ ꓟ ꓠꓯꓸꓼ ꓗꓪ ꓣꓳ ꓮꓽ ꓘꓶꓸ ꓒꓴˍ ꓟ ꓣꓳ ꓜꓶꓻ ꓕꓱ ꓟ ꓟꓽ ꓛꓬ ꓡꓰ ꓟꓽ ꓛꓬ ꓪ ꓡꓰ ꓠꓹ ꓟ ꓟꓽ ꓡꓯꓼ ꓙꓱ ꓪ ꓡꓰ ꓠꓹ ꓟ ꓠꓽ ꓠꓲ ꓣꓳ ꓜꓶꓻ ꓠꓯꓸꓼ ꓗꓪ ꓮꓽ ꓘꓶꓸ ꓣꓳ ꓚꓵˍ ꓟ꓿ ꓳ ꓡꓱ ꓠꓬꓲ ꓣꓳ ꓕꓲ ꓣꓳ ꓡꓰ ꓕꓲ ꓣꓳ ꓠꓽ ꓠꓲ ꓥꓪ ꓔꓯ ꓠꓽ ꓠꓲ ꓬꓰ-ꓢꓴ ꓒꓴ ꓡꓰ ꓬꓰ-ꓢꓴ ꓒꓴˍ ꓟ ꓫꓵꓽ ꓡꓰ ꓪꓴꓻ ꓦ ꓥ꓿ ꓮꓽ ꓘꓶꓸ ꓒꓴˍ ꓥ꓿ ꓪꓴꓸ ꓡꓰ ꓠꓬꓲ ꓥꓪ ꓞꓳ ꓙꓳˍ ꓟ ꓫꓸ ꓕꓱˍ ꓟ ꓣꓱꓽ ꓬꓰˍ ꓟ ꓚꓱꓹ ꓮꓽ ꓙꓵ ꓗꓪ ꓠꓽ ꓠꓲ ꓦ ꓦ ꓟꓳꓽ ꓟꓳꓽ ꓠꓽ ꓠꓲ ꓬꓰ ꓠꓯꓹ ꓟ ꓟꓽ ꓥ ꓐꓷ ꓐꓯ ꓠꓴ ꓟ ꓣꓳ ꓮꓽ ꓙꓵ ꓢꓴ ꓕꓲ ꓣꓳ ꓕꓲ ꓣꓳ ꓧꓪꓸ ꓛꓲꓽ ꓢꓲ ꓠꓲ ꓣꓳ ꓞꓳ ꓙꓳˍ ꓟ ꓮꓽ ꓙꓵ ꓗꓪ ꓪꓴ-ꓢ ꓟꓲ ꓓꓳꓽ ꓣꓳ ꓮꓸ ꓫꓵ ꓬꓰˍ ꓟꓲ ꓜꓻˍ ꓟꓲ ꓓꓳꓻˍ ꓟꓲ ꓣꓳ ꓬꓰˍ ꓟ ꓮꓽ ꓙꓵ ꓗꓪ ꓫꓸ ꓕꓱˍ ꓟꓲ ꓪꓴ-ꓢ ꓟꓲ ꓓꓳꓽ ꓓꓳ ꓡ ꓠꓹ ꓟ ꓢꓲ ꓣꓳ ꓬꓰ ꓙꓰ ꓡꓯ ꓐꓯ ꓢꓲ ꓕꓲ ꓗ ꓕꓲ ꓘꓶꓽ ꓪꓴ-ꓢ ꓐꓯ ꓘꓶꓽ ꓗꓪ ꓐꓰ ꓬꓲ ꓠꓬꓲꓸ ꓖꓶ ꓡꓯꓽ ꓧꓪ ꓠꓴ ꓟ ꓠꓲ ꓕꓱ ꓗꓪ ꓛꓲ ꓥꓳ꓿ ꓮꓽ ꓙꓵ ꓢꓴ ꓔꓯ ꓢꓲ ꓗꓪ ꓪꓴ-ꓢ ꓐꓯ ꓘꓶꓽ ꓶꓼ ꓤ ꓫꓱꓹ ꓤ ꓘꓳ ꓣꓴ ꓟꓶ ꓝꓲ꓿